ꓮꓽ ꓙꓵ ꓢꓴ ꓧꓪ ꓧꓪ꓾ ꓮꓽ ꓣꓳ ꓕꓲ ꓜꓴꓻ ꓟ ꓥꓳ ꓐꓯ ꓠꓬ ꓖꓳ ꓕꓲ ꓠꓬꓲ ꓕꓲ ꓠꓽ ꓗꓪ ꓐꓰ ꓜꓽ ꓩꓴ ꓡ ꓟ꓾ ꓖꓳ ꓕꓲ ꓠꓬꓲ ꓜꓽ ꓗꓷ ꓔ ꓟ ꓕꓲ ꓠꓽ ꓗꓪ ꓝꓸ ꓧꓪ ꓟ ꓫꓱ ꓫꓱ ꓓꓻ ꓜꓽ ꓫꓵꓽ ꓓꓳ ꓫꓵꓽ ꓢꓯꓼ ꓮꓽ ꓙꓵ ꓡꓰ ꓮꓽ ꓘꓶꓸ ꓶꓼ ꓛꓳˍ ꓟ ꓬꓲ ꓙꓵꓹ ꓕꓲ ꓟ ꓥꓳ ꓥ꓿ ꓘꓶꓻ ꓠꓲꓹ ꓘꓪ ꓫꓵ ꓪ꓿ ꓠꓬꓲ ꓟꓲ ꓔꓯ ꓗꓪ ꓚꓳ ꓒꓯꓹ ꓐꓴ ꓥ ꓟꓲ ꓕꓱ ꓡꓱ ꓔ ꓡ ꓣꓳ ꓐ ꓡ ꓟꓯꓼ ꓚꓵ ꓢꓴ ꓕꓱ ꓡꓱ ꓜꓲꓼ ꓛꓲ ꓡ ꓢꓲ ꓣꓳ ꓠꓬꓲꓸ ꓟꓲ ꓕꓱ ꓕꓲ ꓫꓵꓽ ꓗꓪ ꓝꓮꓲ ꓕꓲ ꓧꓪ ꓙ ꓡꓯꓽ ꓧꓪ ꓠꓬ ꓗꓷ ꓗꓹ ꓛꓲˍ ꓡꓳ꓿ ꓕꓱ ꓕꓲ ꓜꓲꓽ ꓗꓪ ꓣꓳ ꓙ ꓡꓯꓽ ꓧꓳ ꓠꓲꓹ ꓫꓵˍ ꓟ ꓠꓬ ꓶꓼ ꓙꓳ ꓫꓵꓸ ꓙꓳ ꓢꓴ ꓐꓯ ꓠꓬ꓾ ꓶꓼ ꓙꓳ ꓫꓵꓸ ꓙꓳˍ ꓡꓳ ꓐꓯˍ ꓟ ꓠꓬ ꓪꓴ-ꓢ ꓬꓲ ꓟꓷꓽ ꓠꓷꓹ ꓘꓶꓽ ꓗꓪ ꓮꓸ ꓟꓬꓸ ꓟꓽ ꓞꓲ ꓒꓵꓽˍ ꓟ ꓒꓴ ꓕꓯꓽ ꓢꓲ ꓫꓵꓻ ꓕꓯꓽ ꓢꓲ ꓒꓵꓽˍ ꓟ ꓥ ꓢꓲ ꓢꓲ ꓒꓽ ꓡꓰ ꓣꓳ ꓔꓯ ꓶꓼ ꓥꓳꓽ ꓙꓱꓽ ꓖꓶˍ ꓟ ꓐꓯ ꓘꓶꓽ ꓥꓳ꓿ ꓢꓲ ꓒꓽ ꓡꓰ ꓣꓳ ꓔꓯ ꓛꓵꓽ ꓔꓴˍ ꓟ ꓐꓯ ꓘꓶꓽ ꓥꓳ꓿ ꓢꓲ ꓒꓽ ꓡꓰ ꓣꓳ ꓔꓯ ꓶꓼ ꓤ ꓫꓱꓹ ꓤ ꓗꓴꓽ ꓖꓶˍ ꓟ ꓐꓯ ꓘꓶꓽ ꓥꓳ꓿ ꓖꓳ ꓡꓱ ꓠꓬꓲ ꓢꓲꓽ ꓫꓬ ꓕꓳ ꓶ ꓗꓪˍ ꓟꓲ ꓠꓴ ꓪꓽ ꓠꓬ ꓕꓲ ꓟ ꓛꓱꓽ ꓕꓲ ꓟ ꓒꓵꓽ ꓡꓯꓽ ꓘꓳ꓾ ꓠꓴ ꓪꓽ ꓠꓬ ꓕꓲ ꓟ ꓛꓱꓽ ꓕꓲ ꓟ ꓙꓲˍ ꓟ ꓶꓼ ꓥꓳꓽ ꓙꓱꓽ ꓡꓯꓽ ꓘꓳ ꓕꓱ ꓡꓱ ꓐꓯˍ ꓥ꓿ ꓢꓲꓽ ꓫꓬ ꓕꓳ ꓶ ꓗꓪ ꓡꓳꓸ ꓠꓬꓲ ꓕꓯ ꓢꓲ ꓒꓽ ꓬꓰ-ꓢꓴ ꓡꓰ ꓪꓽ ꓚꓲ ꓗꓪ ꓟꓸ ꓖꓶˍ ꓟ ꓟꓸ ꓟꓲ ꓟ-ꓕꓲ ꓕꓳ 5 ꓕꓱ 1 ꓝꓲꓸ ꓗꓪ ꓐꓰ 11 ꓝꓲꓸ ꓗꓪ ꓠꓬ ꓶꓼ ꓘꓶꓽ ꓫꓵꓹ ꓘꓶꓽ ꓔꓯ ꓟꓳꓸ ꓦꓰꓼ ꓘꓶꓽ ꓐꓳ ꓔ꓿ ꓮ ꓡꓯ ꓦꓰꓼ ꓘꓶꓽ ꓐꓳ ꓔ ꓟ ꓠꓯꓸꓼ ꓗꓪ ꓠꓬ ꓡꓲ ꓘꓶꓽ ꓕꓱ ꓟ ꓠꓬ ꓠꓲꓹ ꓟ ꓔꓯ ꓟꓳꓸ ꓐꓳ ꓔ ꓐꓷ꓿ ꓡꓲ ꓘꓶꓽ ꓕꓱ ꓟ ꓠꓬ ꓠꓱꓸ ꓐꓯꓼ ꓔꓯ ꓟꓳꓸ ꓐꓳ ꓔ꓾ ꓡꓲ ꓘꓶꓽ ꓕꓱ ꓟ ꓠꓬ ꓔꓱꓹ ꓔꓱꓹꓼ ꓐꓰ ꓠꓲꓹ ꓟ ꓔꓯ ꓟꓳꓸ ꓐꓳ ꓔ ꓡꓳ꓿ ꓔꓯ ꓥꓳ ꓐꓯ ꓠꓬ ꓟ-ꓕꓲ ꓕꓳ 5 ꓕꓱ 8 ꓝꓲꓸ ꓗꓪ ꓡꓰ ꓐꓯˍ꓾ ꓠꓲꓹ ꓟ ꓢꓲꓽ ꓫꓬ ꓢꓴ ꓠꓬ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ꓿ ꓣꓳ ꓠꓬ ꓒ ꓦꓵ ꓡ ꓕꓯ ꓠꓬ ꓠꓲꓹ ꓟ ꓗꓷ ꓫꓵ ꓫꓵ ꓗꓹ ꓥꓳ ꓥ꓿ ꓖꓳ ꓡꓱ ꓟꓲ ꓣꓳ ꓕꓲ ꓜꓴꓻ ꓟ ꓡꓯꓼ ꓫꓵ ꓡꓯꓼ ꓫꓵ ꓟꓳꓽ ꓡ ꓪꓴꓽ ꓡ ꓠꓬ ꓠꓲꓹ ꓟ ꓗꓷ ꓡꓯꓼ ꓫꓵ ꓡꓯꓼ ꓫꓵ ꓬꓲ ꓠꓯꓹ ꓠꓯ ꓗꓷ ꓡꓰ ꓖꓶˍ ꓥ꓿ ꓠꓲꓹ ꓟ ꓔꓯ ꓔꓯ ꓟꓽ ꓫꓬ ꓟꓽ ꓫꓬ ꓕꓱ ꓡꓱ ꓗꓷ ꓡꓰ꓿ ꓠꓲꓹ ꓟ ꓔꓯ ꓖꓪ ꓕꓲ ꓞꓳꓹ ꓠꓯ ꓠꓬꓲ ꓕꓲ ꓞꓳꓹ ꓠꓯ ꓖꓳ ꓟ ꓔꓯ ꓕꓲ ꓧꓪꓹ ꓦꓶ ꓠꓲꓹ ꓟ ꓔꓯ ꓠꓯ ꓡꓰ ꓪ꓿ ꓔꓯ ꓗꓪ ꓠꓲꓹ ꓢꓲꓽ ꓠꓽ ꓟꓽ ꓓ ꓗꓷ ꓡꓰ ꓠꓲꓹ ꓟ ꓔꓯ ꓠꓯ ꓡꓰ ꓕꓱ ꓡꓱ ꓗꓹꓳ ꓥ꓿ ꓖꓳ ꓡꓱ ꓟꓲ ꓠꓲꓹ ꓟ ꓢꓲꓽ ꓫꓬ ꓢꓴ ꓠꓬ ꓶꓼ ꓙꓳ ꓫꓱꓹ ꓙꓳˍ ꓡꓳ ꓐꓰ ꓢꓲ ꓒꓽ ꓡꓰ ꓐꓯ ꓔ ꓟ ꓑꓶꓸ ꓓꓴ ꓠꓲꓹ ꓟ ꓔꓯˍ ꓟꓲ ꓖꓳ ꓓꓱ ꓔꓯˍ ꓟꓲ ꓞꓳ ꓙꓳ ꓚꓱ ꓔꓯˍ ꓟꓲ ꓣꓳ ꓠꓬ ꓢꓲꓽ ꓢꓲ ꓫꓬ ꓫꓬ ꓞꓳ ꓙꓳ ꓠꓹ ꓟ ꓠꓬ ꓪꓴ-ꓢ ꓠꓲꓹ ꓡꓶꓽ ꓥꓳ꓿ ꓖꓳ ꓡꓱ ꓠꓬꓲ ꓢꓲꓽ ꓫꓬ ꓕꓳ ꓶ ꓗꓪ ꓶꓼ ꓙꓳ ꓫꓱꓹ ꓙꓳˍ ꓟ ꓔꓯ ꓟꓳꓸ ꓣꓳ ꓮ ꓡꓲ ꓮ ꓔꓯ ꓤ ꓣꓳ ꓚꓲ ꓚ ꓓꓴ ꓥꓳ ꓥ꓿ ꓬꓲ ꓪꓴꓸ ꓕꓲ ꓘꓶꓽ ꓗꓪ ꓠꓬ ꓛꓬꓻ ꓖꓴ ꓖꓼ ꓖꓶˍ ꓟ ꓟꓶ ꓢꓴ ꓠꓬ ꓶꓼ ꓙꓳ ꓫꓱꓹ ꓙꓳˍ ꓡꓳ꓿ ꓮ ꓡꓲ ꓐꓯˍ ꓛꓬꓻ ꓖꓴ ꓖꓼ ꓖꓶˍ ꓟ ꓟꓶ ꓢꓴ ꓗꓹ ꓛꓲ ꓗꓹ ꓟꓽ ꓛꓲ꓿ ꓮ ꓘꓶꓸ ꓗꓹ ꓛꓲˍ ꓡꓳ꓿ ꓬꓲ ꓔꓬ ꓗꓪ ꓙꓰ ꓖꓶ ꓮꓸ ꓫꓵ ꓡꓰ ꓙꓳ ꓟꓽ ꓛꓳ ꓡꓯ꓿ ꓠꓴ ꓔꓯ ꓥꓪ ꓖꓽ ꓖꓶ ꓗꓷ ꓐꓯ ꓕꓯ ꓒ ꓕꓲ ꓗꓴꓷꓼ ꓡꓰ ꓮꓸ ꓫꓵ ꓟꓽ ꓐꓯ ꓡꓳ ꓥ꓿ ꓖꓳ ꓡꓱ ꓠꓬꓲ ꓕꓲ ꓗꓪ ꓪꓴ-ꓢ ꓡꓰ ꓣꓳ ꓔꓯ ꓐꓯ ꓖꓶ ꓡ ꓟ ꓠꓬ ꓛꓬꓻ ꓖꓴ ꓖꓽ ꓖꓶˍ ꓟ ꓟꓶ ꓢꓲ ꓠꓬꓲ ꓶꓼ ꓙꓳ ꓫꓱꓹ ꓙꓳˍ ꓡꓳ ꓐꓯ ꓕꓯ ꓪꓴ-ꓢ ꓟꓬ ꓢꓶꓽ ꓗꓪ ꓐꓰ ꓪꓴ-ꓢ ꓬꓲ ꓒꓬꓱꓽ ꓗꓪ ꓐꓰ ꓡꓳꓸ ꓠꓬꓲ ꓕꓯ ꓞꓳ ꓤ ꓖꓳ ꓕꓶꓽ ꓠꓬ ꓮꓸ ꓟꓬꓸ ꓟꓽ ꓞꓲ ꓒꓵꓽˍ ꓟ ꓫꓵꓻ ꓘꓴꓸ ꓕꓲ ꓢꓲ ꓒꓴ ꓘꓴꓸ ꓕꓲ ꓢꓲ ꓒꓵꓽˍ ꓟ ꓒꓲꓼ ꓡ ꓫꓵꓽ ꓥ ꓐꓷ꓿ ꓟꓴꓽ ꓗꓪ ꓕꓳ ꓶ 33 ꓕꓱ ꓗꓪ ꓡꓳꓸ ꓠꓬꓲ ꓡꓯ꓿ ꓟꓴꓽ ꓗꓪ ꓕꓳ ꓶ 33 ꓕꓱ 12 ꓝꓲ ꓗꓸ ꓠꓯꓸ ꓢꓲ ꓗꓪ ꓐꓯ ꓓꓳ ꓬꓰ ꓡꓯ꓿ ꓬꓲ ꓧꓳꓽ ꓧꓪꓽ ꓠꓬ ꓪꓴ-ꓢ ꓥꓳ ꓐꓰ ꓣꓷꓠꓸ ꓟ ꓞꓳ ꓫꓵꓽ ꓠꓬ ꓶꓼ ꓙꓳˍ ꓡꓳ꓿ ꓬꓲ ꓡꓯꓼ ꓪ ꓬꓰ ꓠꓹ ꓟ ꓬꓲ ꓡꓰ ꓢꓲ ꓔ ꓟ ꓑ ꓫꓬꓼ ꓠꓬ ꓫꓱꓹ ꓙꓳˍ ꓡꓳ꓿ ꓔꓱ ꓗꓪ ꓐꓯ ꓠꓬ ꓪꓴ-ꓢ ꓔꓯ ꓣꓷꓠꓸ ꓢꓴ ꓪꓴ-ꓢ ꓡꓰ ꓖꓶ ꓡ ꓟ ꓡꓯꓼ ꓪ ꓔꓯ ꓟ ꓔꓯ ꓘꓳ ꓣꓴ ꓢꓴ ꓠꓬ ꓶꓼ ꓙꓳ ꓫꓱ ꓙꓳˍ ꓡꓳ ꓐꓰ ꓕꓱ ꓡꓱ ꓐꓯ ꓔ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓰꓼ ꓠꓯ ꓗꓪ ꓠꓬ ꓪꓴ-ꓢ ꓗꓪ ꓐꓰ ꓣꓳ ꓔꓯ ꓖꓼ ꓖꓶ ꓠꓹ ꓟ ꓮꓽ ꓘꓶꓸ ꓣꓳ ꓚꓰꓼˍ ꓧꓶꓸ ꓕꓯ ꓗꓳꓸ ꓡ ꓡ ꓟ ꓦꓬꓼ ꓠꓬꓲ ꓗꓪ ꓡꓰ ꓐꓯˍ ꓐꓯ ꓔ ꓠꓬꓲ ꓮ ꓡꓳ ꓥꓪ ꓝꓴꓲ ꓠꓬ ꓮ ꓟꓬ ꓟꓽ ꓞꓲ ꓪꓴꓽ ꓡꓰꓳ꓿ ꓪꓴ-ꓢ ꓠꓲ ꓥꓪ ꓔꓯ ꓟꓽ ꓖꓼ ꓖꓶ ꓡ ꓡꓰ ꓟꓽ ꓞꓲ ꓪꓴꓽˍ ꓐꓰ ꓢꓲ ꓟꓬ ꓐꓲ ꓓꓳꓸ ꓠꓬꓲ ꓳ' ꓟꓶꓽ ꓓꓶꓽ ꓠꓬꓲ ꓕꓱ ꓡꓱ ꓐꓰ ꓪꓴ-ꓢ ꓟꓲꓽ ꓙꓬ ꓗꓪ ꓬꓲꓼ ꓡ ꓢꓴ ꓙꓳˍ ꓒ-ꓡꓲ-ꓢꓷ ꓒ ꓐꓰ ꓝꓲꓸ ꓫꓬ ꓢꓴ ꓪꓽ ꓘꓴˍ ꓟ ꓟꓲ ꓕꓱ ꓡꓱ ꓓꓳꓹ ꓡꓯ ꓥ꓿ ꓮ ꓡꓲ ꓐꓯˍ ꓒ-ꓡꓲ-ꓢꓷ ꓒ ꓥꓳ ꓐꓯ ꓠꓬ ꓳ ꓦꓳ ꓥꓪ ꓠꓬ ꓥ ꓕꓲ ꓫꓵꓽ ꓠꓬꓲ ꓫꓵꓽ ꓖꓳ ꓫꓵꓽ ꓠꓬꓲ ꓫꓵꓽ ꓓꓻ ꓟ ꓡꓯꓸ ꓙꓱ ꓑꓲꓽ ꓔꓬ ꓖꓳ ꓡꓱ ꓟꓲ ꓝꓲꓸ ꓫꓬ ꓢꓴ ꓖꓳ ꓕꓲ ꓠꓬ ꓮ ꓡꓲ ꓐꓯ ꓳ ꓟꓶꓽ ꓓꓶꓽ ꓠꓬ ꓪꓴ ꓢꓳ ꓥꓪ ꓡꓯꓸ ꓫꓱꓸ ꓤ ꓡꓯ ꓐꓯˍ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓮꓽ ꓘꓶꓸ ꓟ ꓟꓬ ꓟꓽ ꓞꓲ ꓣꓱꓽ ꓬꓯꓼ ꓟ ꓠꓬ ꓪꓴ-ꓢ ꓡꓰ ꓖꓼ ꓖꓶ ꓡ ꓟ ꓣꓱꓽ ꓬꓯꓼ ꓡꓳ꓿ ꓝꓮꓲ ꓠꓬ ꓖꓼ ꓖꓶ ꓢꓴ ꓥ ꓟꓲ ꓣꓳ ꓔꓯ ꓕꓱ ꓡꓱ ꓖꓼ ꓖꓶ ꓗꓷ ꓐꓯˍ ꓟ ꓪꓴ-ꓢ ꓗꓪ ꓐꓰ ꓣꓳ ꓔꓯ ꓓꓽ ꓔꓳꓹ ꓘꓶꓽ ꓥ ꓟꓲ ꓣꓱꓽ ꓬꓯꓼ ꓟ ꓥ ꓡꓳ꓿ ꓥ ꓟꓽ ꓖꓼ ꓖꓶ ꓠꓬ ꓫꓵꓻ ꓥꓳ꓾ ꓟꓽ ꓖꓼ ꓖꓶ ꓠꓬ ꓟꓶꓽ ꓬꓰ ꓚꓱꓹ ꓥ ꓡꓳ꓿ ꓥ ꓖꓳ ꓡꓱ ꓠꓬꓲ ꓢꓲ ꓒꓽ ꓟꓲꓽ ꓙꓬ ꓗꓪ ꓥꓪ ꓞꓳ ꓡꓰꓳ꓾ ꓥꓪ ꓥꓳꓽ ꓡꓰꓳ ꓐꓰ ꓣꓷꓠꓸ ꓢꓴ ꓥ ꓕ ꓑꓳꓸ ꓔꓯ ꓠꓬ ꓢꓲ ꓒꓽ ꓠꓬꓲ ꓣꓳ ꓔꓯ ꓝꓴꓲ ꓖꓼ ꓖꓶˍ ꓥ ꓕꓱ ꓡꓱ ꓐꓯˍ꓿ ꓮ ꓟꓬ ꓟꓽ ꓞꓲ ꓒꓵꓽˍ ꓟ ꓐꓯ ꓘꓶ ꓥꓳ꓿ ꓪꓴ-ꓢ ꓡꓰ ꓣꓳ ꓔꓯ ꓖꓼ ꓖꓶ ꓗꓷ ꓐꓯ ꓕꓯ ꓕꓱ ꓟ ꓕꓲ ꓢ ꓠꓱꓸ ꓐꓯ ꓟꓽ ꓙꓳ ꓥ꓿ ꓖꓳ ꓡꓱ ꓟꓲ ꓕꓲ ꓗꓹ ꓕꓲ ꓧꓪꓹ ꓞꓳ ꓤ ꓬꓲ ꓫꓱꓽ ꓠꓬ ꓡꓰ ꓗꓹ ꓐꓯ ꓕꓯ ꓠꓬ ꓡ ꓞꓳ ꓖꓳ ꓕꓲ ꓣꓳ ꓟ ꓬꓲ ꓞꓳ ꓙꓳ ꓟꓽ ꓗꓳꓸ ꓕꓯ ꓠꓬ ꓪꓴ-ꓢ ꓐꓰ ꓬꓲ ꓠꓬ ꓧꓳꓹ ꓡꓰꓳ꓿ ꓖꓳ ꓡꓱ ꓟꓲ ꓖꓳ ꓕꓲ ꓣꓳ ꓠꓬ ꓕꓱ ꓡꓱ ꓗꓹ ꓫꓬ ꓠꓬ ꓖꓳ ꓕꓲ ꓣꓳ ꓕꓱ ꓡꓱ ꓗꓹ ꓫꓬ ꓖꓳ ꓡꓳ ꓗꓳꓸ ꓡ ꓟ ꓦꓬꓼ ꓠꓬꓲ ꓗꓪ ꓫꓵꓽ ꓪꓴ ꓔꓯ ꓡꓰ ꓢꓴ ꓠꓬ ꓪꓴ-ꓢ ꓐꓰ ꓧꓳꓹ ꓡꓰ ꓢꓲ ꓣꓳ ꓠꓲ ꓢꓴ ꓔꓯ ꓧꓳꓹ ꓟꓽ ꓓ ꓕꓲ ꓧꓪꓹ ꓧꓪ ꓣꓳ ꓜꓶꓻ ꓠꓯꓸꓼ ꓗꓪ ꓕꓱ ꓡꓱ ꓗꓷ ꓡꓰ ꓟ ꓟꓲ ꓙꓳ꓿ ꓣꓳ ꓠꓬ ꓕꓱ ꓡꓱ ꓬꓲ ꓓꓴ ꓟꓽ ꓥ ꓥ꓿ ꓖꓳ ꓟ ꓑꓶꓸ ꓓꓴ ꓣꓳ ꓠꓬ ꓛꓬꓻ ꓖꓴ ꓣꓷꓠꓸ ꓠꓹ ꓟ ꓟꓬꓱꓽ ꓠꓬ ꓣꓳ ꓠꓯꓸꓼ ꓗꓪ ꓙꓳˍ ꓥ꓿ ꓕꓲ ꓗꓪ ꓙꓳ ꓕꓯ 2 ꓢ-ꓟꓴ-ꓬꓲ ꯊꓳ 12 ꓕꓱ ꓗꓪ ꓓ-ꓪꓵ ꓕꓱ ꓕꓲ ꓣꓳ ꓠꓬ ꓪꓴ-ꓢ ꓟꓲꓽ ꓙꓬ ꓗꓪ ꓞꓳ ꓠꓽ ꓞꓳ ꓬꓲ ꓔꓬ ꓪ꓿ ꓖꓳ ꓡꓱ ꓟꓲ ꓚ ꓡꓰ ꓟ ꓚ ꓬꓲ ꓢꓯꓼ ꓟꓽ ꓓꓳ ꓕꓲ ꓔꓬ ꓕꓯ ꓪꓴ-ꓢ ꓬꓲ ꓟꓷꓽ ꓠꓷꓹ ꓝꓸ ꓢꓴ ꓠ-ꓔ-ꓠ ꓐꓯˍ ꓟ ꓕꓲ ꓣꓳ ꓡ ꓪ꓿ ꓪ ꓔꓲ ꓠꓴ ꓔꓯ ꓕꓲ ꓫꓵꓽ ꓑꓲꓽ ꓖꓶ ꓓꓴ ꓥ꓾ ꓠꓴ ꓔꓯ ꓕꓲ ꓫꓵꓽ ꓐꓯ ꓟꓸ ꓖꓶ ꓓꓴ ꓥ ꓐꓯˍ꓿ ꓮ ꓡꓲ ꓐꓯˍ ꓞꓳ ꓫꓸ ꓤ ꓕꓲ ꓣꓳ ꓮ ꓣꓳ ꓕꓲ ꓣꓳ ꓟꓽ ꓙꓳˍ꓾ ꓞꓳ ꓐꓳ ꓠꓬ ꓮ ꓣꓳ ꓐꓯ ꓖꓴ ꓟꓽ ꓓ ꓙꓳˍ꓿ ꓮ ꓡꓯ ꓞꓳ ꓐꓳ ꓦꓲ ꓗꓪ ꓠꓬꓲ ꓪꓰ ꓤ ꓡ ꓕꓯ ꓠꓬ ꓡꓰ ꓐꓯˍ꓾ ꓖꓪ ꓕꓲ ꓟꓽ ꓙꓳ ꓟ ꓔꓯ ꓜꓲꓽ ꓜꓲ ꓑꓲꓸ ꓑꓲꓸ ꓦꓴ ꓔꓯ ꓡ ꓢꓲ ꓬꓲ ꓪꓰ ꓤ ꓦꓵˍ ꓥ ꓐꓯˍ꓿ ꓮ ꓡꓯ ꓟꓷꓽ ꓠꓷꓹ ꓝꓸ ꓒ ꓠ-ꓔ ꓡꓰ ꓐꓯ ꓘꓶꓽ ꓕꓲ ꓟ ꓐꓯ ꓖꓶ ꓕꓯ ꓠꓬ ꓪ ꓔꓲ ꓓ-ꓪꓵ ꓠꓬ ꓦꓶ ꓡꓳ꓿ ꓮ ꓕꓲ ꓡꓱ ꓫꓵꓽ ꓮ ꓡꓱ ꓫꓵꓽ ꓥ꓿ ꓬꓲ ꓡꓰ ꓕꓲ ꓟ ꓡꓲ ꓝꓸ ꓙꓱꓽ ꓞꓲ ꓠ ꓔ ꓥ ꓐꓯ ꓕꓯ ꓟꓷꓽ ꓠꓷꓹ ꓝꓸ ꓒ ꓠꓲ ꓗꓪ ꓔꓲ ꓕꓲ ꓟ ꓠꓴ ꓔꓲ ꓮ ꓠꓯ ꓬꓲ ꓠꓬ ꓪꓴ-ꓢ ꓔꓯ ꓪꓴ-ꓢ ꓥ ꓕꓲ ꓞꓳ ꓐꓷˍ ꓟ ꓐꓯ ꓢꓲ ꓪꓴ-ꓢ ꓟꓲꓽ ꓙꓬ ꓗꓪ ꓕꓱ ꓬꓲꓼ ꓡ ꓟ ꓙꓳˍ ꓥ꓿ ꓕꓱ ꓡꓱ ꓠꓬꓲ ꓪꓴ-ꓢ ꓟꓲꓽ ꓙꓬ ꓗꓪ ꓬꓲꓼ ꓡ ꓟ ꓥ ꓕ ꓑꓳꓸ ꓠꓬ ꓶꓼ ꓙꓳ ꓫꓱꓹ ꓙꓳˍ ꓟ ꓡ ꓞꓳ ꓒꓬꓱꓼ ꓡ ꓟ ꓥꓳ ꓥ꓿ ꓮ ꓡꓲ ꓐꓯ ꓠꓬ ꓟꓲ ꓠꓯ ꓡ ꓞꓳ ꓠꓬ ꓝꓴꓲ ꓐꓯˍ ꓟ ꓠꓬ ꓮ ꓟꓬ ꓟꓽ ꓞꓲ ꓡꓲꓽˍ ꓟ ꓣꓳ ꓠꓽ ꓚꓬꓹ ꓟ ꓚꓬꓹ ꓠꓽ ꓚꓬꓹ ꓟꓽ ꓠ ꓪꓴꓸ ꓟꓴꓽ ꓖ ꓖ ꓐꓬꓱꓼ ꓡꓱ ꓐꓬꓱꓼ ꓡꓱ ꓖꓰ ꓔꓳˍ ꓟꓲ ꓮꓽ ꓧꓪꓹ ꓣꓳ ꓠꓯꓸꓼ ꓗꓪ ꓝꓴꓲ ꓟꓬꓱ ꓫꓵꓽ ꓡꓰ ꓣꓳ ꓔꓯ ꓠꓬꓲꓸ ꓞꓹ ꓢꓲ ꓦ ꓗꓪ ꓢꓯꓼ ꓐꓽ ꓔꓬ ꓡꓰ ꓣꓳ ꓟꓽ ꓢꓷ꓾ ꓦ ꓗꓪ ꓠꓲꓹ ꓟ ꓐꓬ ꓔꓬ ꓡꓰ ꓟꓽ ꓢꓷ꓿ ꓖꓳ ꓡꓱ ꓟꓲ ꓪꓴ-ꓢ ꓠꓯꓸꓼ ꓗꓪ ꓬꓲꓼ ꓡ ꓠꓬꓲ ꓢꓲ ꓒꓽ ꓠꓬꓲ ꓪꓴ-ꓢ ꓠꓬꓲ ꓣꓳ ꓔꓯ ꓝꓴꓲ ꓖꓽ ꓖꓶˍ ꓟ ꓖꓶˍ ꓥ ꓐꓯˍ꓿ ꓖꓳ ꓡꓱ ꓠꓬꓲ ꓤꓶꓻ ꓠꓹ ꓟ ꓟꓬꓱꓽ ꓥ ꓪꓴ-ꓢ ꓔꓯ ꓪꓴ-ꓢꓺꓳ ꓢꓲ ꓒꓽꓳ ꓞꓳ ꓡꓱ ꓟꓽ ꓐꓰ ꓐꓯ ꓠꓹ ꓟ ꓠꓬꓲ ꓟꓷꓽ ꓠꓷꓹ ꓘꓶꓽ ꓗꓪ ꓠꓲꓹ ꓟ ꓘꓴꓽ ꓗꓪ ꓠꓬꓲ ꓣꓳ ꓟꓲ ꓐꓬꓱꓼ ꓘꓶꓽ ꓥ꓿ ꓪꓴ-ꓢ ꓠꓬꓲ ꓣꓳ ꓔꓯ ꓖꓼ ꓖꓶ ꓠꓹ ꓟ ꓬꓲ ꓟꓬꓱꓽ ꓬꓲꓼ ꓡ ꓥ꓿ ꓬꓲ ꓣꓳ ꓢꓴ ꓡꓰ ꓙꓳ ꓖꓼ ꓖꓶ ꓢꓴ ꓣꓳ ꓔꓯ ꓕꓲ ꓟ ꓫꓵꓽ ꓪꓴ ꓟꓽ ꓙꓳ ꓡꓯ ꓫꓬꓼ ꓡꓰꓳ ꓡꓯ ꓟꓽ ꓥ꓿ ꓕꓱ ꓡꓱ ꓗꓹ ꓫꓵꓽ ꓥ ꓥꓳ ꓥ꓿ ꓖꓳ ꓟ ꓐꓴ ꓓꓴ 1 ꓬꓳ-ꓦ ꓕꓳ 1 ꓕꓱ 8 ꓝꓲꓸ ꓐꓰ 9 ꓝꓲꓸ ꓗꓪ ꓐꓯ ꓕꓯ ꓠꓬ ꓣꓳ ꓝꓴꓲ ꓣꓳ ꓣꓷˍ ꓠꓬ ꓙꓳ ꓪꓴ-ꓢ ꓬꓲ ꓙ ꓟꓳ ꓘꓶꓽ ꓙꓳˍ ꓟ ꓡꓰ ꓐꓰ ꓣꓳ ꓔꓯ ꓬꓲ ꓝꓴꓲ ꓖꓼ ꓖꓶ ꓡ ꓥ ꓕꓱ ꓡꓱ ꓐꓯˍ꓿ ꓖꓳ ꓡꓱ ꓠꓬꓲ ꓪꓴ-ꓢ ꓮ ꓟꓬ ꓟꓽ ꓞꓲ ꓒꓵꓽˍ ꓟ ꓬꓲ ꓙ ꓟꓳ ꓘꓶꓽ ꓕꓲ ꓟ ꓥꓳ꓿ ꓮꓽ ꓠꓱ ꓗꓪ ꓟ ꓠꓵ ꓠꓲꓹ ꓣꓱꓽ ꓡꓳ ꓒꓱ ꓕꓱ ꓕꓲ ꓟ ꓠꓬ ꓠꓬꓲꓸ ꓟꓲ ꓥꓳꓽ ꓗꓪ ꓐꓯ ꓠꓬ ꓪꓴ-ꓢ ꓬꓲ ꓛꓬꓻ ꓐꓶ ꓠꓹ ꓟ ꓥ꓾ ꓪꓴ-ꓢ ꓬꓲ ꓛꓬꓻ ꓐꓶ ꓠꓹ ꓟ꓾ ꓪꓴ-ꓢ ꓬꓲ ꓡꓽ ꓛꓳ ꓐꓶ ꓠꓹ ꓟ ꓐꓱ ꓟꓳꓸ ꓓꓳ ꓫꓵꓽ ꓡꓳ ꓒꓱ ꓕꓲ ꓟ ꓥ ꓪ꓿ ꓖꓳ ꓡꓱ ꓟꓲ ꓬꓳ-ꓠ ꓗꓪ ꓐꓰ ꓢꓷꓸ ꓙ ꓟꓳ ꓙ ꓗꓷ ꓕꓯ ꓬꓲ ꓪꓽ ꓡꓰ ꓗꓷ ꓡꓰꓳ꓿ ꓕꓱ ꓟ ꓠꓽ ꓪꓴ-ꓢ ꓗꓪ ꓐꓰ ꓡꓻ ꓫꓵꓽ ꓥꓳ ꓐꓯˍ ꓟ ꓪ ꓔꓲ ꓗꓪ ꓐꓰ ꓙꓳˍ ꓚꓳ ꓑꓸ ꓗꓪ ꓛꓲ ꓙꓱꓽ ꓙ ꓗꓪ ꓐꓰ ꓮꓽ ꓙꓵ ꓠꓬ ꓠꓲꓹ ꓟ ꓡ ꓡ ꓠꓲꓹ ꓟ ꓙ ꓣꓳ ꓡ꓿ ꓪꓴ-ꓢ ꓟꓲꓽ ꓙꓬ ꓗꓪ ꓡꓰ ꓐꓯ ꓓ ꓖꓶ ꓟꓶ ꓐꓴ ꓞꓶꓽ ꓖꓪ ꓠꓬꓲ ꓗꓳ ꓦ ꓗꓪ ꓬꓲ ꓔ ꓠꓲ ꓫꓸ ꓙꓵ ꓟꓶ ꓙ ꓟ ꓬꓲ ꓔꓯ ꓕꓲ ꓐꓴ ꓟ ꓠꓬ ꓝꓲ ꓞꓲ ꓓꓵꓽ ꓙ ꓒꓳꓹ ꓬꓲ ꓡꓳ ꓐꓯ ꓪꓴ-ꓢ ꓠꓲꓹ ꓟ ꓬꓲ ꓪꓽ ꓠꓯꓸꓼ ꓗꓪ ꓓꓵꓽ ꓡꓰꓳ ꓐꓯ꓿ ꓖꓳ ꓟ ꓑꓳꓸ ꓓꓴ ꓠꓵꓻ ꓠꓲꓹ ꓬꓲ ꓡꓳ ꓒꓱ ꓢꓴ ꓔꓯ ꓡꓰ ꓐꓯ ꓐꓯ ꓟꓴ ꓟꓽ ꓘꓶꓽ ꓕꓱ ꓡꓱ ꓐꓯ꓿ ꓖꓳ ꓡꓱ ꓠꓬꓲ ꓮ ꓟꓬ ꓟꓽ ꓞꓲ ꓒꓵꓽ ꓟ ꓟꓸ ꓟꓲ ꓕꓲ ꓟ ꓥꓳ꓿ ꓝꓮꓲ ꓠꓬ ꓜꓽ ꓣꓳ ꓒꓲꓼ ꓟ ꓟꓸ ꓟꓲ ꓗꓪ ꓡꓳꓸ ꓠꓬꓲ ꓕꓯ ꓜꓽ ꓣꓳ ꓕꓲ ꓟ ꓠꓬ ꓥꓪ ꓠꓴ ꓮꓽ ꓐ ꓦꓲ ꓗꓪ ꓙꓽ ꓕꓲ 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 ꓗꓹ ꓛꓲ ꓡꓯ꓿ ꓬꓲ ꓪꓽ ꓤ ꓬꓲ ꓚꓳ ꓑꓸ ꓙꓳ ꓐꓯ ꓡꓰ ꓠꓬ ꓥꓪ ꓠꓴ ꓮꓽ ꓐ ꓠꓬꓲ ꓠꓲꓹ ꓟ ꓧꓹ ꓡꓯ ꓐꓯ ꓟ ꓬꓲ ꓫꓸ ꓡ ꓕꓲ ꓙꓵꓹ ꓗꓪ ꓬꓲ ꓓꓵꓽ ꓙ ꓛꓲ ꓪ ꓕꓲ ꓖꓳ ꓡꓱ ꓠꓬꓲ ꓕꓲ ꓘꓳ ꓠꓬ ꓪꓴ-ꓢ ꓔꓯ ꓖꓶ ꓛꓬ ꓡꓰꓳ꓿ ꓮꓽ ꓐ ꓔꓯ ꓖꓶ ꓛꓬ ꓣꓳ ꓠꓹ ꓟ ꓙꓬ ꓥꓳ ꓔꓯ ꓠꓬ ꓮ ꓡꓲ ꓐꓯ ꓙꓲ ꓘꓴ ꓙꓲ ꓟꓽ ꓘꓴ ꓙꓰ ꓔꓯ ꓮꓽ ꓟ ꓔꓯ ꓟꓳꓻ ꓡꓰ ꓪ ꓬꓰ꓿ ꓬꓲ ꓮ ꓐ ꓔꓯ ꓟꓳꓻ ꓡꓰꓳ꓿ ꓮ ꓐ ꓐꓯ ꓟꓽ ꓑꓶꓸ ꓟ ꓬꓲ ꓠꓬ ꓮ ꓤ ꓓꓵꓽ ꓢꓲ ꓠꓲ ꓮ ꓡꓲ ꓬꓰ ꓮ ꓐꓽꓳ ꓠꓴ ꓔꓯ ꓖꓶ ꓞꓳ ꓡꓰꓳ꓾ ꓪꓴ-ꓢ ꓔꓯ ꓖꓶ ꓞꓳ ꓡꓰꓳ ꓐꓰ ꓐꓯ ꓢꓲ ꓬꓲ ꓬꓲꓼ ꓡ ꓔꓬ꓾ ꓬꓲ ꓬꓲꓼ ꓡ ꓔꓬ꓿ ꓬꓲ ꓐꓹ ꓐ ꓠꓽ ꓖꓳ ꓗꓪ ꓕꓱ ꓫꓵꓽ ꓠꓽ ꓟꓽ ꓑ ꓙꓽ ꓟ ꓖꓳ ꓫꓵꓽ ꓠꓬꓲ ꓫꓵꓽ ꓕꓽ ꓕꓱ ꓡ ꓧꓪꓽ ꓡ ꓐꓯ ꓟ ꓫꓱ ꓫꓱ ꓥ꓿ ꓪꓴꓽ ꓠꓬꓲ ꓑꓱꓼ ꓠꓬꓲ ꓑꓱꓼ ꓤ ꓑꓱꓼ ꓡꓯꓼ ꓠꓬꓲ ꓗꓷ ꓤ ꓓꓱꓽ ꓖꓶ ꓠꓲ ꓛꓲ ꓠꓲ ꓖꓶ ꓠꓲ ꓐꓴ ꓞꓲ ꓫꓵꓽ ꓤ ꓖꓶ ꓖꓪ ꓠꓲ ꓝꓮꓲ ꓠꓬ ꓡꓰ ꓬꓰ ꓡꓯꓼ ꓠꓬꓲ ꓗꓷ ꓬꓲ ꓫꓵꓹ ꓙꓲ ꓙꓲ ꓪꓽ ꓕꓱ ꓟ ꓝꓮꓲ ꓕꓲ ꓧꓪ ꓟꓶ ꓡꓰꓳ꓿ ꓝꓮꓲ ꓠꓬ ꓟꓴꓽ ꓖꓪ ꓕꓳ ꓕꓲ ꓠꓬ ꓢ ꓕꓱ ꓞꓲ ꓠꓬꓲ ꓝꓲ ꓗꓪ ꓠꓬ ꓣꓳ ꓝꓴꓲ ꓣꓷꓠꓸ ꓗꓷ ꓕꓯ ꓠꓬ ꓣꓳ ꓔꓯ ꓠꓬ ꓐꓶ ꓓꓳ ꓗꓪ ꓐꓰ ꓐꓶ ꓓꓵꓽ ꓗꓪ ꓛꓲ ꓣꓳ ꓝꓴꓲ ꓔꓯ ꓬꓲ ꓖꓽ ꓖꓶ ꓗꓷ ꓡꓳ꓿ ꓪꓴ-ꓢ ꓬꓲ ꓮ ꓟꓬ ꓟꓽ ꓞꓲ ꓒꓵꓽ ꓟ ꓠꓵꓻ ꓠꓲꓹ ꓟꓲꓽ ꓥ ꓡꓳ꓿ ꓟꓲ ꓠꓯ ꓡ ꓞꓳ ꓠꓽ ꓕꓲ ꓧꓪꓹ ꓧꓪ ꓣꓳ ꓛꓬꓻ ꓗꓷ ꓥꓳ ꓕꓲ ꓣꓳ ꓗꓷ ꓕꓽ ꓠꓬ ꓕꓲ ꓧꓪꓹ ꓧꓪ ꓜꓲ ꓡꓰ ꓠꓹ ꓔꓯ ꓠꓲꓹ ꓟ ꓗꓹ ꓟ ꓛꓲ ꓕꓲ ꓡꓰ ꓗꓹ ꓫꓵ꓿ ꓞꓳ ꓤ ꓠꓬ ꓢꓲ ꓟꓽ ꓓ ꓞꓳ ꓤ ꓬꓲ ꓫꓱ ꓕꓲ ꓟ ꓠꓬ ꓕꓲ ꓡꓰ ꓗꓹꓳ꓿ ꓖꓳ ꓡꓱ ꓟꓲ ꓪꓴ-ꓢ ꓠꓬ ꓬꓲ ꓔꓯ ꓬꓲꓼ ꓡ ꓢꓴ ꓔꓯ ꓠꓬ ꓡꓰ ꓐꓯ ꓟꓲꓽ ꓟꓲ ꓓꓴ ꓘꓴ ꓗꓪ ꓐꓰ ꓟꓲ ꓟꓲ ꓓꓴ ꓘꓴ ꓗꓪ ꓛꓲ ꓪꓴ-ꓢ ꓠꓬ ꓮꓽ ꓙꓵ ꓡꓱꓸ ꓠꓬ ꓢꓴ ꓥꓳꓽ ꓗꓪ ꓐꓰ ꓠꓬ ꓓꓲꓽ ꓡꓲ ꓬꓲꓼ ꓗꓳ ꓐꓯ ꓧꓶꓽ ꓒ ꓥꓳ ꓠꓬ ꓞꓳ ꓬꓲ ꓞꓳ ꓗꓳ ꓐꓯ ꓥ ꓫꓬꓹ ꓞꓳ ꓗꓳ ꓔꓯ ꓐꓯ ꓡꓰ ꓗꓹ꓿ ꓖꓳ ꓡꓱ ꓠꓬꓲ ꓪꓴ-ꓢ ꓕꓲ ꓘꓶꓸ ꓙꓲˍ ꓟ ꓬꓲ ꓟꓬꓱꓽ ꓬꓰˍ ꓟ ꓠꓽ ꓣꓳ ꓟꓲ ꓠꓯ ꓡ ꓞꓳ ꓮ ꓐꓱ ꓮ ꓟꓬ ꓟꓽ ꓞꓲ ꓠꓲꓹ ꓗꓪ ꓫꓵ ꓓꓴ ꓥꓳ ꓥ꓿ ꓖꓳ ꓡꓱ ꓠꓬꓲ ꓪꓴ-ꓢ ꓡꓰ ꓣꓳ ꓔꓯ ꓖꓽ ꓖꓶ ꓢꓲ ꓣꓳ ꓢꓴ ꓣꓳ ꓟ ꓕꓱ ꓡꓰ ꓔꓳꓹ ꓡꓯꓽ ꓘꓳ ꓠꓬꓲ ꓣꓳ ꓬꓲ ꓓꓴ ꓟꓽ ꓥ ꓐꓷ ꓐꓯˍ ꓟ ꓔꓯ ꓣꓳ ꓡꓳꓸ ꓟꓳˍ꓿ ꓪꓴ-ꓢ ꓡꓰ ꓣꓳ ꓔꓯ ꓫꓬꓼ ꓡꓰ ꓝꓲ ꓡꓯ ꓣꓳ ꓥ ꓟꓲ ꓣꓳ ꓞꓳ ꓣꓳ ꓔꓯ ꓫꓬꓼ ꓡꓰ ꓝꓲ ꓠꓹ ꓟ ꓐꓱ ꓪꓴ-ꓢ ꓠꓲꓹ ꓡꓶꓽ ꓙꓳˍ ꓥ꓿ ꓖꓳ ꓡꓱ ꓠꓬꓲ ꓛꓬꓻ ꓖꓴ ꓖꓽ ꓖꓶˍ ꓟ ꓟꓶ ꓢꓴ ꓠꓬ ꓶꓼ ꓙꓳ ꓫꓱ ꓙꓳˍ ꓡꓳ ꓐꓯˍ ꓟ ꓬꓲ ꓪꓴꓸ ꓕꓲ ꓘꓶꓽ ꓥꓳ ꓥ꓿ ꓠꓬꓲ ꓘꓶꓽ ꓕꓲ ꓘꓶꓽ ꓗꓪ ꓟꓽ ꓟꓳꓻ ꓟꓳꓻ ꓙꓲ ꓢꓲ ꓠꓽ ꓶꓼ ꓙꓳ ꓫꓱ ꓙꓳˍ ꓡꓳ ꓐꓯˍ ꓟ ꓕꓱ ꓕꓲ ꓟ ꓥꓳ ꓥ꓿ ꓪꓴ-ꓢ ꓐꓯ ꓘꓶꓽ ꓠꓬ ꓥꓪ ꓜꓻ ꓠꓬꓲ ꓢꓯꓼ ꓠꓲ ꓥꓪ ꓫꓵꓽ ꓠꓬꓲ ꓕꓯꓽ ꓢꓲ ꓕꓲ ꓟ ꓜꓳꓽˍ ꓢꓲ ꓥꓪ ꓙꓲ ꓓꓴ ꓥ ꓐꓲ ꓓꓴ ꓟꓽ ꓥ꓿ ꓪꓴ-ꓢ ꓐꓯ ꓘꓶꓽ ꓠꓬ ꓣꓳ ꓐꓱ ꓶ ꓒꓵꓽˍ ꓡꓳ꓿ ꓪꓴ-ꓢ ꓐꓯ ꓘꓶꓽ ꓠꓬ ꓣꓳ ꓐꓱ ꓶ ꓜꓳꓽˍ ꓡꓳ꓿ ꓮꓽ ꓙꓵ ꓡꓱ ꓗꓸ ꓛꓲ ꓧꓪ ꓟꓽ ꓛꓵˍ꓿ ꓣꓳ ꓠꓲꓹ ꓟ ꓗꓪ ꓐꓰ ꓙꓲ ꓢꓲ ꓘꓳ ꓣꓴˍ ꓟ ꓠꓬ ꓮꓽ ꓘꓶꓸ ꓣꓱꓽˍ ꓟ ꓥꓳ꓿ ꓪꓴ-ꓢ ꓐꓯ ꓘꓶꓽ ꓠꓬ ꓖꓳꓽ ꓡꓰꓳ ꓫꓵꓽ ꓟ ꓙꓳ꓾ ꓖꓳꓽ ꓡꓰꓳ ꓫꓵꓽ ꓟ ꓙꓳ꓾ ꓧꓽ ꓡꓰꓳ ꓫꓵꓽ꓾ ꓙꓰ ꓡꓰꓳ ꓫꓵꓽ꓾ ꓣꓱꓽ ꓟꓽ ꓠꓺꓳ ꓫꓵꓽ꓾ ꓬꓲ ꓘꓳꓼ ꓖꓴ ꓡꓰꓳ ꓫꓵꓽ ꓟꓽ ꓙꓳ꓿ ꓮ ꓕꓯˍ ꓟꓲ ꓪꓴ-ꓢ ꓐꓯ ꓘꓶꓽ ꓠꓬ ꓕꓲ ꓡꓰ ꓥꓳ꓿ ꓖꓳ ꓟ ꓑꓶꓸ ꓓꓴ ꓪꓴ-ꓢ ꓐꓯ ꓘꓶꓽ ꓔꓯ ꓟ ꓔꓯ ꓟꓽ ꓓ ꓟꓽ ꓢ ꓕꓱ ꓡꓱ ꓗꓷ ꓕꓯ ꓢꓲ ꓥꓪ ꓙꓲ ꓓꓴ ꓥ꓾ ꓕꓲ ꓟ ꓕꓱ ꓡꓱ ꓗꓷ ꓢꓲ ꓥꓪ ꓙꓲ ꓓꓴ ꓥ ꓟ ꓣꓳ ꓐꓯ ꓟꓽ ꓛꓵˍ꓿ ꓪꓴ-ꓢ ꓐꓯ ꓘꓶꓽ ꓠꓬ ꓣꓳ ꓐꓱ ꓥ ꓔꓯ ꓡꓳꓸ ꓥ ꓐꓰ ꓣꓳ ꓕꓱ ꓡꓱ ꓘꓳ ꓣꓴ ꓠ ꓗꓹ꓿ ꓡ ꓞꓳ ꓕꓲ ꓣꓳ ꓠꓬ ꓪꓴ-ꓢ ꓐꓯ ꓘꓶꓽ ꓔꓯ ꓕꓲ ꓝꓲꓸ ꓵ ꓐ ꓡ ꓖꓶ ꓖꓳ ꓕꓲ ꓝꓲꓸ ꓟ ꓔꓯ ꓬꓲ ꓙꓲˍ ꓐꓯ ꓫꓵ ꓠꓴ ꓢꓪꓸ ꓠꓬꓲ ꓟ ꓖꓳ ꓕꓲ ꓝꓲꓸ ꓟ ꓔꓯ ꓬꓲ ꓙꓲˍ ꓐꓯ ꓫꓵ꓿ ꓖꓳ ꓡꓱ ꓠꓬꓲ ꓣꓳ ꓡꓰ ꓬꓳ-ꓠ 100 ꓝꓲꓸ ꓛꓲ ꓤ ꓧꓪ ꓠꓲꓹ ꓟ ꓓꓵꓽ ꓙꓽ ꓟꓬꓽ ꓔꓯ ꓠꓬ ꓒꓬꓱꓼ ꓡ ꓟꓽ ꓓ ꓥ꓿ ꓔꓲ ꓗꓪ ꓦꓲ-ꓐꓬꓱ ꓕꓳ ꓶ 11 ꓕꓱ 1 ꓝꓲꓸ ꓗꓪ ꓠꓬ ꓮ ꓡꓲ ꓐꓯ ꓟꓽ ꓟꓳꓻ ꓢꓰꓽ ꓟꓲ ꓮ ꓡꓲ ꓐꓯ ꓙꓲ ꓐꓯ ꓡꓯ ꓟꓽ ꓥ꓿ ꓟꓽ ꓟꓳꓻ ꓢꓰꓽ ꓟꓲ ꓙꓲ꓾ ꓟꓽ ꓟꓳꓻ ꓢꓰꓽ ꓟꓲ ꓙꓲ꓿ ꓕꓲ ꓠꓬꓲ ꓠꓬ ꓠꓴ ꓠꓬ ꓟꓬ ꓞꓳ ꓕꓳ ꓕꓳ ꓟꓳꓻ ꓪ ꓥꓳ꓿ ꓕꓲ ꓐꓲ ꓠꓬ ꓠꓴ ꓠꓬ ꓑꓰꓹ ꓒꓬꓱꓼ ꓡ ꓥꓳ ꓐꓯꓳ꓿ ꓖꓳ ꓡꓱ ꓠꓬꓲ ꓣꓳ ꓠꓯꓸꓼ ꓗꓪ ꓙꓳˍ ꓟ ꓙꓵꓻ ꓠꓲꓹ ꓕꓲ ꓟ ꓠꓬ ꓛꓲ ꓛꓲ ꓟꓽ ꓟꓳꓻˍ ꓟꓲ ꓬꓰ ꓠ ꓗꓹ ꓟ ꓟꓲꓽ ꓐꓬꓱꓼ ꓘꓶꓽ ꓥꓳ꓿ ꓟꓽ ꓟꓳꓻˍ ꓟꓲ ꓕꓳꓼ ꓠ ꓗꓹ ꓟ ꓥꓳ꓿ ꓟꓽ ꓟꓳꓻˍ ꓟꓲ ꓙꓲ ꓠ ꓗꓹ ꓟꓳ꓿ ꓮꓸ ꓫꓵ ꓐꓴ ꓓꓴ ꓪꓴ-ꓢ ꓐꓯ ꓘꓶ ꓠꓬ ꓦ ꓡꓱ ꓐꓳ ꓓꓻˍ ꓐꓰ ꓪꓴ-ꓢ ꓐꓯ ꓘꓶ ꓕꓯꓽ ꓢꓲ ꓦ ꓡꓱ ꓓꓳ ꓐꓳ ꓫꓵ ꓠꓲꓹ ꓐꓯ ꓟꓽ ꓙꓳ ꓥ꓿ ꓪꓴ-ꓢ ꓐꓯ ꓘꓶ ꓡꓱ ꓔꓯ ꓧꓳꓽ ꓢꓲ ꓠꓲ ꓮ ꓤ ꓮ ꓤ ꓠꓬ ꓪꓽ ꓚꓲ ꓗꓪ ꓓꓯ ꓙꓽ ꓥ ꓐꓯ ꓫꓵ꓿ ꓪꓽ ꓚꓲ ꓗꓪ ꓓꓯ ꓙꓽ ꓥ ꓐꓯ ꓫꓵ꓿ ꓟꓸ ꓒ ꓣꓳ ꓫꓳꓸ ꓟꓳ ꓟꓽ ꓫꓵ ꓡ ꓕꓱ ꓡꓱ ꓐꓯ꓿ ꓠꓴ ꓕꓲ ꓜꓴ ꓣꓳ ꓜꓴ ꓟ ꓠꓬ ꓕꓲ ꓠꓬꓲ ꓠꓬ ꓣꓳ ꓠꓬ ꓮꓽ ꓖ ꓗꓪ ꓖꓰ ꓓꓴ ꓥ ꓐꓯ꓿ ꓬꓲ ꓮ ꓗꓪ ꓐꓯ ꓠꓬ ꓟꓴꓽ ꓗꓪ ꓕꓯꓽ ꓢꓲ ꓗꓪ ꓐꓯ ꓓꓰꓽ ꓫꓵꓽ ꓥꓳ ꓥ꓿ ꓖꓳ ꓡꓱ ꓠꓬꓲ ꓣꓳ ꓠꓬ ꓟꓽ ꓟꓳꓻˍ ꓟꓲ ꓙꓲˍ ꓟ ꓕꓱ ꓟ ꓠꓬ ꓶꓼ ꓤ ꓫꓱꓹ ꓤ ꓥꓳ ꓥ꓿ ꓠꓬꓲꓸ ꓟꓲ ꓟꓲ ꓠꓯ ꓗꓪ ꓟꓳꓻˍ ꓟ ꓥ ꓕ ꓑꓳꓸˍ ꓡꓰ ꓬꓲ ꓚꓵ ꓟꓽ ꓥ꓿ ꓟꓽ ꓟꓳꓻˍ ꓟꓲ ꓬꓲ ꓚꓵ ꓮꓽ ꓟꓬꓹ ꓫꓵꓽ ꓙꓳˍ ꓥ꓿ ꓠꓲꓹ ꓠꓹ ꓟ ꓚꓱ ꓒꓯꓹ ꓐꓴ꓿ ꓖꓳ ꓡꓱ ꓠꓬꓲ ꓟꓽ ꓟꓳꓻˍ ꓟꓲ ꓫꓱꓽ ꓟꓽ ꓟꓳꓻˍ ꓟꓲ ꓙꓲ ꓠ ꓗꓹ꓿ ꓠꓬꓲꓸ ꓟꓲ ꓟꓳꓻˍ ꓟ ꓮꓽ ꓟꓬꓹ ꓫꓵꓽ ꓠꓬ ꓬꓲ ꓚꓵ ꓟꓽ ꓥ꓿ ꓢꓲ ꓣꓱꓽ ꓮꓸ ꓓꓲꓽ ꓐꓲꓳ꓿ ꓕꓱ ꓟ ꓮꓸ ꓓꓲꓽ ꓐꓲꓳ꓿ ꓮ ꓟꓬ ꓟꓽ ꓞꓲ ꓐꓬ ꓕꓲ ꓕꓳ ꓢꓴ ꓓꓴ ꓖꓶ ꓖꓳ ꓡꓱ ꓟꓲ ꓕꓲ ꓟ ꓕꓲ ꓠꓬꓲ ꓙꓳ ꓠꓬꓲ ꓧꓳꓽ ꓬꓰ ꓥꓳ꓿ ꓥ ꓕꓲ ꓠꓬꓲ ꓙꓳ ꓠꓬꓲ ꓧꓳꓽ ꓬꓰ ꓥꓳ꓿ ꓥ ꓦꓲ ꓥ ꓟꓲ ꓝꓲꓸ ꓛꓬ ꓕꓯ ꓐꓲꓽ ꓡꓰ ꓥꓳ꓿ ꓣꓳ ꓥ ꓟꓲ ꓡꓯꓼ ꓫꓵ ꓟꓳꓽ ꓡ ꓔꓬ꓿ ꓖꓳ ꓡꓱ ꓟꓲ ꓟꓽ ꓟꓳꓻ ꓢꓲ ꓟ ꓠꓬ ꓙꓲ ꓠꓲꓹ ꓗꓪ ꓐꓰ ꓙꓲ ꓙꓲ ꓗꓹ ꓟ ꓕꓱ ꓟ ꓠꓬ ꓡꓰ ꓐꓯ ꓕꓲ ꓞꓲꓼ ꓕꓲ ꓑ ꓥꓳ ꓐꓯ꓿ ꓣꓳ ꓠꓬ ꓟꓽ ꓟꓳꓻˍ ꓟꓲ ꓣꓳ ꓠꓬ ꓙꓲ ꓠꓲꓹ ꓗꓪ ꓐꓰ ꓬꓰˍ ꓠꓬ ꓪꓴ-ꓢ ꓐꓯ ꓘꓶ ꓠꓬ ꓥꓳ ꓐꓯ ꓟ ꓣꓳ ꓘꓴ ꓬꓰˍ ꓠꓬ ꓣꓳ ꓐꓱ ꓕꓲ ꓠꓬꓲ ꓠꓬ ꓬꓲ ꓑꓲꓹ ꓒꓲꓼ ꓕꓳ ꓪ ꓥꓳ ꓐꓯ ꓫꓵ꓿ ꓬꓲ ꓑꓲꓹ ꓣꓳ ꓘꓴ ꓣꓴ ꓟꓶˍ ꓥꓳ꓿ ꓕꓱ ꓡꓱ ꓐꓯˍ ꓟ ꓮ ꓟꓬ ꓟꓽ ꓞꓲ ꓗꓹ ꓛꓲ ꓠꓲꓹ ꓗꓪ ꓫꓵ ꓓꓴ ꓙꓳ꓿ ꓬꓳ-ꓦ ꓕꓳ ꓶ ꓗꓪ ꓡꓳꓸ ꓠꓬꓲ ꓡꓯ꓿ ꓬꓳ-ꓦ ꓕꓳ ꓶ 20 ꓕꓱ꓾ ꓬꓳ-ꓦ ꓕꓳ ꓶ 20 ꓕꓱ 26꓾ 26 ꓝꓲꓸ ꓗꓪ ꓐꓰ 29 ꓝꓲꓸ ꓗꓪ ꓛꓲ ꓕꓱ ꓗꓪ ꓕꓱ ꓡꓱ ꓐꓯˍ꓿ ꓖꓳ ꓗꓸ ꓠꓯꓸ ꓦꓲ ꓠꓬꓲ ꓗꓪ ꓬꓲ ꓛꓳꓽ ꓒꓯꓹ ꓐꓴ ꓝꓮꓲ ꓕꓲ ꓧꓪꓹ ꓦꓲ ꓗꓪ ꓔꓬ ꓕꓯ ꓕꓳ-ꓟ ꓟꓲ ꓬꓲ ꓪꓽˍ ꓐꓰ ꓕꓲ ꓪꓺꓼ ꓔꓬ ꓢꓲ ꓗꓹ ꓘꓶꓽˍ ꓟꓲ ꓢꓳ ꓔ ꓕꓯ ꓬꓰ-ꓢꓴ ꓠꓬ ꓬꓲ ꓪꓽ ꓗꓳ ꓡꓳ ꓗꓪ ꓦꓰꓼ ꓡ ꓢꓲ ꓠꓴ ꓪꓽ ꓢꓲ ꓡꓲ ꓟ ꓟꓶ ꓝꓲ ꓐꓯˍ ꓡꓳ꓿ ꓖꓳ ꓡꓱ ꓢꓲ ꓬꓲ ꓡꓰ ꓕꓳ-ꓟ ꓔꓯ ꓠꓴ ꓡꓯꓼ ꓠꓬꓲ ꓡꓰ ꓥꓪ ꓡꓯꓼ ꓒꓯꓹ ꓔꓯ ꓡꓶꓹ ꓠꓬꓲ ꓡꓯ꓿ ꓠꓴ ꓡꓯꓼ ꓒꓯꓹ ꓛꓱ ꓢꓲ ꓥꓪ ꓙꓳꓽ ꓐꓬ ꓗꓪ ꓢꓷ ꓠꓬꓲ ꓢꓲ ꓙꓲ ꓓꓵꓽ ꓙ ꓟꓬꓽ ꓟ ꓠꓽ ꓗꓷ ꓢꓲ ꓙꓲ ꓐꓯˍ ꓡꓳ꓿ ꓖꓳ ꓕꓯ ꓕꓳ-ꓟ ꓡꓰ ꓬꓲ ꓔꓯ ꓥꓪ ꓢꓲ ꓒꓽ ꓐꓰ ꓥꓪ ꓪꓴ-ꓢꓺꓳ ꓐꓯˍ ꓡꓳ꓿ 29 ꓝꓲꓸ ꓗꓪ ꓙꓰ-ꓢꓴ ꓖꓳ ꓡꓱ ꓠꓬ ꓬꓰ-ꓢꓴ ꓡꓰ ꓬꓲ ꓔꓯ ꓠꓴ ꓠꓬ ꓥꓪ ꓔꓯ ꓟꓳꓻˍ ꓠꓬꓲ ꓙꓲˍ ꓟ ꓥ ꓡ꓿ ꓟꓽ ꓟꓳꓻ ꓠꓬꓲˍ ꓟꓲ ꓙꓲ-ꓢꓴ ꓠꓽ ꓶꓼ ꓙꓳ ꓫꓱ ꓙꓳˍ ꓡꓳ꓿ ꓕꓱ ꓟ ꓠꓬ ꓢꓲ ꓒꓽ ꓬꓰ-ꓢꓴ ꓬꓲ ꓛꓳꓽ ꓒꓯꓹ ꓕꓳ-ꓟ ꓟꓸ ꓟꓲ ꓥ ꓐꓷ꓿ ꓕꓳ-ꓟ ꓕꓱ ꓕꓲ ꓣꓳ ꓠꓬ ꓢꓲ ꓒꓽ ꓬꓰ-ꓢꓴ ꓡꓰ ꓖꓪ ꓕꓲ ꓕꓳ-ꓟ ꓖꓶ ꓠꓬꓲ ꓕꓲ ꓕꓳ-ꓟ ꓖꓶ ꓬꓲ ꓔꓬ ꓕꓯ ꓞꓳ ꓤ ꓐꓴ ꓗꓷ ꓮ ꓠꓯ ꓕꓱ ꓡꓱ ꓙꓳ ꓖꓳ ꓡꓱ ꓙꓳ ꓐꓰ ꓕꓱ ꓡꓱ ꓐꓯ ꓪꓴꓽ ꓔꓬ ꓐꓷ꓿ ꓠꓬꓲ ꓟꓲ ꓦꓬꓼ ꓠꓬꓲ ꓗꓪ ꓢꓴ ꓡꓰ ꓪꓰ ꓫꓵꓽ ꓟꓯ ꓓꓶꓽ ꓗꓷ ꓢꓴ ꓐꓯ ꓖꓶ ꓩꓴ ꓠꓹ ꓪ ꓟꓽ ꓥ꓿ ꓟꓯꓼ ꓢꓲ ꓙ ꓟ ꓠꓬꓲ ꓤ ꓠꓲ ꓖꓪ ꓢꓴ ꓔꓯ ꓗꓷ ꓩꓴ ꓠꓹ ꓪ꓿ ꓖꓳ ꓫꓬꓹ ꓟꓽ ꓙꓳ ꓡꓯ ꓗꓷ ꓟꓯꓼ ꓢꓲ ꓙ ꓪꓰ ꓟꓬ ꓕꓽ ꓘꓳ ꓗꓹ ꓥ꓿ ꓪꓰ ꓫꓵꓽ ꓐꓱ ꓫꓬ ꓟꓬ ꓕꓽ ꓘꓳ ꓔꓬ ꓛꓳꓽ ꓒꓯꓹ ꓐꓴ ꓠꓬ ꓕꓱ ꓡꓱ ꓐꓰ ꓒꓬꓱꓼ ꓡꓳ ꓣꓳ ꓐꓯ ꓟ ꓫꓵꓽ ꓪꓴ ꓑꓶꓸ ꓓꓴ ꓬꓲ ꓠꓬ ꓥꓪ ꓠꓬ ꓟꓬ ꓢꓶꓽ ꓟ ꓠꓬ ꓟꓳꓻ ꓝꓲ ꓢꓲ ꓮ ꓡꓲ ꓥ ꓟꓲ ꓟꓬ ꓢꓶꓽ ꓟ ꓟꓳꓻ ꓓꓽ ꓢꓲ ꓥꓪ ꓠꓬ ꓙꓲ ꓓꓴ ꓥ ꓐꓯꓳ꓿ ꓢꓲ ꓒꓽ ꓬꓰ-ꓢꓴ ꓠꓬ ꓢꓯꓸ ꓬꓲꓼ ꓡꓺꓳ ꓐꓯˍ ꓟ ꓚꓳ ꓒꓯꓹ ꓐꓴ ꓐꓯˍ ꓪ ꓔꓬ꓿ ꓖꓳ ꓡꓱ ꓟꓲ ꓕꓳ-ꓟ ꓕꓱ ꓕꓲ ꓣꓳ ꓠꓬ ꓢꓲ ꓒꓽ ꓬꓰ-ꓢꓴ ꓢꓯꓸ ꓬꓲꓼ ꓡꓺꓳ ꓐꓯˍ ꓟꓲ ꓬꓲ ꓟꓽ ꓙꓲ꓿ ꓚꓳ ꓒꓯꓹ ꓐꓴ ꓟꓳꓻ ꓗꓷ ꓐꓯˍ ꓟꓲ ꓬꓲ ꓟꓽ ꓙꓲ꓿ ꓖꓳ ꓟ ꓑꓶꓸ ꓓꓴ ꓢꓲ ꓒꓽ ꓬꓰ-ꓢꓴ ꓡꓰ ꓬꓲ ꓔꓯ ꓟꓳꓸ ꓖꓶ ꓠ ꓗꓷ ꓡꓰꓳ꓿ ꓕꓱ ꓕꓳ-ꓟꓳ꓾ ꓠꓴ ꓥ ꓡꓯꓼ ꓒꓯꓹ ꓗꓪ ꓢꓷꓸ ꓠꓬꓲ ꓡꓯ ꓐꓯˍ ꓥ꓾ ꓥ ꓡꓯꓼ ꓒꓯꓹ ꓡꓶꓹ ꓠꓬꓲ ꓡꓯ ꓐꓯˍ꓿ ꓣꓱꓽ ꓡꓱꓼ ꓡꓱ ꓗꓹ ꓟ ꓐꓰ ꓕꓲ ꓫꓵꓽ ꓬꓲ ꓠꓻ ꓓꓴ ꓟ ꓟꓽ ꓫꓱꓸ ꓠꓲ ꓥ꓿ ꓮ ꓡꓲ ꓖꓶ ꓬꓲ ꓠꓻ ꓓꓴ ꓓꓴ ꓟ ꓠꓽ ꓗꓷ ꓔꓶ ꓔꓶ ꓡꓰ ꓗꓷ ꓡꓰ ꓬꓲ ꓡꓱꓼ ꓡꓱ ꓟ ꓠꓽ ꓕꓳ ꓮꓽ ꓓꓲ ꓡꓶꓹ ꓡꓳ ꓬꓰ꓿ ꓖ ꓠꓴ ꓥꓪ ꓡꓯꓼ ꓒꓯꓹ ꓡꓶꓹ ꓠꓬꓲ ꓮ ꓡꓲ ꓗꓷ ꓡꓰ ꓢꓲ ꓒꓽ ꓬꓰ-ꓢꓴ ꓡꓯꓼ ꓒꓯꓹ ꓮ ꓡꓲ ꓗꓷ ꓡꓰ ꓧꓳ ꓞꓲ ꓕꓲ ꓠꓻ ꓓꓴ ꓕꓱ ꓬꓲ ꓜꓲꓻ ꓕꓱ ꓠꓴ ꓡꓶꓻ ꓠꓬ ꓮ ꓓꓽ ꓡꓰ ꓐꓯ ꓥꓪ ꓙꓳ ꓐꓬ ꓗꓪ ꓡꓰ ꓐꓯ ꓠꓴ ꓡꓯꓼ ꓠꓬꓲ ꓗꓸ ꓢꓲ ꓡꓰ ꓐꓯ ꓢꓷꓸ ꓠꓬꓲ ꓡꓯ ꓐꓯꓳ꓿ ꓮ ꓓꓽ ꓠꓬꓲ ꓫꓵꓹ ꓐꓯ ꓓꓴ ꓟꓽ ꓙꓳ꓿ ꓢꓲ ꓒꓽꓳ ꓢꓲ ꓒꓽ ꓪꓴ-ꓢ ꓠꓴ ꓕꓲ ꓣꓳ ꓡꓰ ꓥꓳ ꓐꓷ ꓥꓪ ꓙꓲ ꓡꓰꓳ ꓐꓯꓳ ꓫꓵ꓿ ꓖꓳ ꓡꓯ ꓢꓲ ꓒꓽ ꓬꓰ-ꓢꓴ ꓡꓰ ꓐꓯ ꓟꓽ ꓟꓳꓻ ꓟꓳꓻ ꓙꓲ-ꓢꓴ ꓠꓬ ꓡꓰ ꓐꓯ ꓶꓼ ꓙꓳ ꓫꓱ ꓙꓳˍ ꓡꓳ꓿ ꓠꓬꓲꓸ ꓟꓲ ꓣꓳꓽ ꓠꓬ ꓮ ꓡꓲ ꓐꓯ ꓬꓲ ꓛꓲ ꓒꓯꓹ ꓟ ꓟꓳꓻ ꓓꓴ ꓢꓲ ꓬꓲ ꓟꓶ ꓟ ꓟꓳꓻ ꓓꓴ ꓢꓲ ꓙꓲ ꓓꓴ ꓟꓽ ꓥ ꓐꓯ ꓣꓳ ꓪꓴ-ꓢ ꓤ ꓠꓱ ꓐꓴ ꓠꓬ ꓥ꓿ ꓠꓬꓲꓸ ꓟꓲ ꓮ ꓙꓵ ꓡꓳ ꓗꓪ ꓥꓪ ꓑꓱꓸ ꓓꓵꓽ ꓢꓴ ꓠꓽ ꓙꓳ ꓥꓪ ꓟ ꓑꓱꓸ ꓡꓱ ꓑꓱꓸ ꓡꓱ ꓙꓳ ꓟꓽ ꓙꓳ ꓮ ꓣꓳ ꓟꓽ ꓢꓷꓸ ꓡꓯ ꓗꓪ ꓔꓶꓸ ꓦꓲ ꓢꓲ ꓫꓸ ꓠꓯ ꓪꓴꓻ ꓡ ꓟꓽ ꓪꓴꓻ ꓡ ꓟ ꓔꓱꓹ ꓠꓬꓲ ꓪꓺꓼ ꓡꓯ ꓟ ꓥ꓿ ꓔꓬ ꓟꓽ ꓠ ꓢꓲꓽ ꓔꓬ ꓟꓽ ꓔꓬ ꓟ ꓬꓸ ꓘꓴꓽ ꓡ ꓠꓬꓲ ꓡꓱꓼ ꓠꓬꓲ ꓡꓰ ꓟꓽ ꓢꓷꓸ ꓪꓴꓸ ꓡꓯ ꓟꓲ ꓣꓳ ꓠꓬꓲ ꓓꓵꓽ ꓑꓱꓸ ꓟ ꓔꓶꓸ ꓓ ꓥꓳ꓿ ꓠꓬꓲꓸ ꓟꓲ ꓣꓳ ꓪꓴ-ꓢ ꓤ ꓠꓱ ꓐꓴ ꓠꓬꓲ ꓟꓽ ꓟꓳꓻˍ ꓟꓲ ꓙꓲˍ ꓟ ꓟꓲꓽ ꓐꓬꓱꓼ ꓘꓶꓽ ꓥꓳ꓿ ꓮꓸ ꓫꓵ ꓐꓴ ꓓꓴ ꓮꓽ ꓠꓱ ꓗꓪ ꓟ ꓡ ꓞꓳ ꓐꓴ ꓡꓰ ꓢꓷꓸ ꓙ ꓟꓳ ꓙꓰ ꓔꓳ ꓥꓪ ꓠꓴꓽ ꓫꓷꓹ ꓟꓳ ꓡꓰꓳ꓾ ꓥꓪ ꓠꓴꓽ ꓕꓲ ꓪꓺꓼ ꓔꓬ ꓠꓬꓲꓳ꓾ ꓥꓪ ꓠꓴꓽ ꓕꓲ ꓪꓺꓼ ꓙꓽ ꓙꓽ ꓠꓬꓲꓳ꓾ ꓬꓲ ꓐꓬꓱꓼ ꓡꓱˍ ꓟ ꓟꓲ ꓓꓳꓽ ꓔꓯ ꓥꓪ ꓠꓴꓽ ꓟꓳꓻ ꓗꓷ ꓐꓯ ꓔꓯ ꓖꓳ ꓟ ꓔꓯ ꓙꓲˍ꓾ ꓖꓳ ꓟ ꓔꓯ ꓘꓴꓻ ꓣꓴˍ꓿ ꓖꓳ ꓟ ꓐꓴ ꓓꓴ ꓬꓲ ꓪꓽ ꓡꓰ ꓐꓯ ꓔ ꓟ ꓐꓯ ꓘꓶꓽ ꓕꓱ ꓟ ꓠꓬꓲ ꓕꓲ ꓣꓳ ꓦ ꓕꓳ ꓕꓲ ꓕꓱ ꓗꓪ ꓡꓰ ꓐꓯˍ꓾ ꓥꓪ ꓠꓴꓽ ꓟꓳꓻˍ ꓟ ꓮꓽ ꓙꓵ ꓠꓬ ꓥꓪ ꓠꓴꓽ ꓢꓷꓸ ꓙ ꓟꓳ ꓙ ꓥꓳ ꓕꓱ ꓡꓱ ꓐꓯˍ꓿ ꓠꓬꓲꓸ ꓟꓲ ꓣꓳ ꓪꓴ-ꓢ ꓤ ꓠꓱ ꓐꓴ ꓕꓲ ꓤꓶꓻ ꓡꓰ ꓕꓲ ꓤꓶꓻ ꓗꓪ ꓔꓬ ꓢꓴ ꓮꓸ ꓫꓵ ꓐꓴ ꓓꓴ ꓢꓲ ꓒꓽ ꓬꓰ-ꓢꓴ ꓔꓯ ꓧꓹ ꓟꓽ ꓓ ꓥ꓿ ꓮꓸ ꓫꓵ ꓐꓴ ꓓꓴ ꓢꓲ ꓒꓽ ꓬꓰ-ꓢꓴ ꓔꓯ ꓗꓹ ꓛꓲ ꓫꓵꓽ ꓥ꓿ ꓢꓲ ꓒꓽ ꓬꓰ-ꓢꓴ ꓠꓬꓲ ꓢꓯꓼ ꓟꓬ ꓢꓲ ꓒꓽ ꓥ ꓢꓲ ꓣꓳ ꓔꓯ ꓚꓬꓴ ꓙ ꓐ ꓡ ꓟ ꓪꓴ-ꓢ ꓥ ꓢꓲ ꓕꓱ ꓟ ꓠꓬ ꓥꓳ ꓐꓯˍ ꓟ ꓬꓲ ꓗꓹ ꓛꓲ ꓬꓰ ꓠꓹ ꓟ ꓠꓬꓲꓸ ꓟꓲ ꓣꓳ ꓕꓱ ꓡꓱ ꓙꓲ ꓔꓬ ꓟ ꓥꓳ꓿ ꓖꓳ ꓟ ꓑꓶꓸ ꓓꓴ ꓣꓳ ꓥ ꓟꓲ ꓕꓳ ꓟ ꓡꓰ ꓐꓰ ꓓꓵꓽ ꓙꓽ ꓟꓬꓽ ꓟ ꓕꓽ ꓬꓲ ꓡꓯ꓿ ꓢꓲ ꓒꓽ ꓬꓰ-ꓢꓴ ꓔꓯ ꓣꓳ ꓟꓽ ꓟꓳꓻ ꓢꓰꓽˍ ꓟꓲ ꓙꓲˍ ꓠꓬ ꓣꓳ ꓙꓲ ꓠꓲꓹ ꓕꓲ ꓟ ꓗꓪ ꓐꓰ ꓕꓲ ꓠꓬꓲ ꓠꓬ ꓢꓲ ꓒꓽ ꓬꓰ-ꓢꓴ ꓔꓬ ꓗꓪ ꓛꓲ ꓢꓲ ꓣꓳ ꓠꓬ ꓖꓳ ꓗꓪ ꓕꓳ ꓑꓲ ꓬꓰ ꓥꓳ꓿ ꓖꓳ ꓡꓱ ꓠꓬꓲ ꓣꓳ ꓠꓬ ꓟꓽ ꓟꓳꓻˍ ꓟꓲ ꓙꓲ-ꓢꓴ ꓬꓲ ꓡꓯ꓿ ꓟꓽ ꓟꓳꓻˍ ꓟꓲ ꓙꓲ-ꓢꓴ ꓠꓬ ꓶꓼ ꓙꓳ ꓫꓱ ꓙꓳˍ ꓡꓳ꓿ ꓢ ꓘꓶꓻ ꓕꓲ ꓘꓶꓽ ꓗꓪ ꓢꓲ ꓒꓽ ꓠꓯꓸꓼ ꓗꓪ ꓫꓵꓻ ꓢꓴ ꓠꓬ ꓶꓼ ꓙꓳ ꓫꓱ ꓙꓳˍ ꓡꓳ꓿ ꓟꓳꓸ ꓖꓶ ꓓꓴ ꓕꓳ ꓶ ꓗꓪ ꓡꓳꓸ ꓠꓬꓲ ꓡꓯ꓿ ꓟꓳꓸ ꓖꓶ ꓓꓴ ꓕꓳ ꓶ 14 ꓕꓱ 13 ꓝꓲ꓾ 14 ꓕꓱ 13 ꓝꓲ ꓗꓪ ꓕꓱ ꓡꓱ ꓐꓯˍ꓿ ꓖꓳ ꓗꓸ ꓠꓯꓸ ꓟꓴꓽ ꓗꓪ ꓗꓪ ꓐꓰ ꓢꓯꓼ ꓕꓲ ꓟ ꓡꓰ ꓕꓱ ꓡꓱ ꓖꓳ ꓑꓳꓸ ꓢꓲ ꓒꓽ ꓠꓯꓸꓼ ꓗꓪ ꓫꓵꓻ ꓢꓴ ꓠꓽ ꓶꓼ ꓙꓳ ꓫꓱꓹ ꓙꓳˍ ꓥꓳ ꓐꓰ ꓐꓳ ꓔ ꓐꓯˍ ꓟ ꓥꓪ ꓑ ꓙꓽˍ ꓡꓳ꓿ ꓢꓲꓽ ꓫꓬ ꓟ ꓦ ꓟꓲ ꓥ ꓡꓳ꓿ ꓬꓲ ꓪꓽ ꓠꓬ ꓚꓲ ꓛꓬ ꓟꓲꓽ ꓗꓪ ꓐꓰ ꓪꓴꓽ ꓧꓶ ꓠꓽ ꓡꓰ ꓟꓶˍ ꓥꓳ꓿ ꓬꓲ ꓪꓽ ꓢꓯꓼ ꓕꓵꓼ ꓪꓴꓽ ꓧꓶˍ ꓗꓶˍ ꓟ ꓟꓬꓱꓽˍ ꓟꓲ ꓬꓲ ꓪꓽ ꓔꓯ ꓛꓳ ꓞꓹ ꓥꓳ ꓐꓯˍ ꓡꓳ꓿ ꓠꓬꓲꓸ ꓟꓲ ꓟꓲ ꓠꓯ ꓡ ꓞꓳ ꓐꓴ ꓮ ꓡꓲ ꓐꓯˍ ꓫꓵꓻ ꓕꓯ ꓠꓬꓲ ꓖꓴ ꓡꓰꓳ ꓐꓯˍ ꓫꓵ꓿ ꓖꓴ ꓡꓰ ꓡꓯ ꓗꓪ ꓖꓴ ꓡꓰ ꓟꓽ ꓢꓷ꓾ ꓢ ꓖꓶ ꓮꓸ ꓫꓵ ꓕꓳ ꓢꓷ ꓡ ꓟꓽ ꓢꓷ꓾ ꓫꓵꓻ ꓕꓯ ꓠꓬꓲ ꓖꓴ ꓡꓰꓳ ꓕꓱ ꓡꓱ ꓐꓯˍ꓿ ꓖꓴ ꓡꓰˍ ꓟꓲ ꓕꓱ ꓗꓪ ꓡꓳꓸ ꓠꓬꓲ ꓕꓯ ꓣꓳ ꓪꓴ-ꓢ ꓤ ꓠꓱ ꓐꓴ ꓐꓱ ꓠꓬ ꓮꓸ ꓟꓬꓸ ꓟꓽ ꓞꓲ ꓶ ꓛꓳˍ꓿ ꓢꓲ ꓒꓽ ꓠꓯꓸꓼ ꓗꓪ ꓫꓵꓻ ꓢꓴ ꓠꓬ ꓡꓰ ꓐꓯˍ ꓶꓼ ꓙꓳ ꓫꓱꓹ ꓙꓳˍ ꓡꓳ꓿ ꓖꓳ ꓟ ꓑꓶꓸ ꓓꓴ ꓠꓬꓲꓸ ꓟꓲ ꓡꓯꓼ ꓜꓴˍ ꓟꓬꓹ ꓗꓪ ꓡꓯꓼ ꓐꓳ ꓔꓶꓸ ꓓꓴ ꓪ ꓡꓰ ꓐꓳ ꓔ꓿ ꓬꓲ ꓠꓬ ꓢꓲ ꓒꓽ ꓠꓯꓸꓼ ꓗꓪ ꓬꓲꓼ ꓟꓶ ꓡꓰꓳ꓿ ꓬꓳ-ꓦ ꓕꓳ 11 ꓕꓱ 25 ꓝꓲꓸ ꓟ ꓬꓳ-ꓦ ꓡꓰ ꓢꓴ ꓮꓽ ꓘꓶꓸ ꓐꓳ ꓚꓰꓼˍ꓿ ꓮꓸ ꓫꓵ ꓐꓴ ꓓꓴ ꓕꓱ ꓡꓱ ꓐꓯˍ꓾ ꓬꓰ-ꓢꓴ ꓠꓯꓸꓼ ꓗꓪ ꓬꓲꓼ ꓟꓶ ꓡꓰ ꓐꓯˍ ꓥ꓾ ꓬꓲꓼ ꓟꓶ ꓔꓬ ꓢꓴ ꓕꓲ ꓣꓳ ꓠꓬ ꓟꓽ ꓧꓪꓸ ꓛꓲ ꓡ ꓠꓴ ꓐꓯ꓿ ꓧꓪꓸ ꓛꓲ ꓡ ꓥꓳ ꓡꓰ ꓬꓲ ꓝꓲꓸ ꓗꓪ ꓠꓴ ꓟꓬꓼ ꓟꓶ ꓐꓯ ꓡꓰ ꓠꓲ ꓬꓲ ꓝꓲꓸ ꓗꓪ ꓠꓽ ꓧꓪꓸ ꓛꓲ ꓡ ꓥꓳ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓮꓽ ꓔꓳ ꓔꓳ ꓒꓲꓼ ꓣꓳ ꓫꓵꓽ ꓟꓽ ꓥ꓾ ꓖꓳ ꓡꓱ ꓫꓵꓽ ꓖꓶ ꓟꓽ ꓥ꓿ ꓣꓳ ꓠꓬ ꓬꓲ ꓝꓲꓸ ꓛꓲ ꓡ ꓕꓯ ꓢꓯꓸ ꓬꓲꓼ ꓡ ꓟ ꓙꓳˍ ꓥꓳ ꓕꓱ ꓡꓱ ꓐꓯˍ꓿ ꓖꓳ ꓟ ꓑꓶꓸ ꓓꓴ ꓕꓱ ꓗꓪ ꓐꓯ ꓕꓯ ꓠꓬ ꓡꓰ ꓐꓯ꓾ ꓢꓲ ꓒꓽ ꓠꓯꓸꓼ ꓗꓪ ꓫꓵꓻ ꓢꓴ ꓠꓬ ꓶꓼ ꓙꓳ ꓫꓱꓹ ꓙꓳˍ ꓡꓳ꓿ ꓬꓲ ꓬꓰˍ ꓟ ꓟꓲꓽ ꓠꓬ ꓬꓲ ꓔꓯ ꓛꓳ ꓞꓹ ꓡꓳ꓿ ꓠꓬꓲꓸ ꓟꓲ ꓡ ꓞꓳ ꓟꓸ ꓞꓳ ꓡꓰ ꓢꓴ ꓮꓽ ꓘꓶꓸ ꓙꓳ꓿ ꓣꓳ ꓪꓴ-ꓢ ꓔꓯ ꓔꓲ ꓖꓶˍ ꓟ ꓠꓽ꓾ ꓪꓴ-ꓢ ꓔꓯ ꓞꓲ ꓐꓱ ꓕꓲ ꓐꓱ ꓔꓲꓸˍ ꓟ ꓠꓽ ꓡꓯꓼ ꓫꓴ ꓬꓰ꓾ ꓡꓯꓼ ꓫꓴ ꓮ ꓡꓲ ꓐꓯ꓾ ꓡꓯꓼ ꓫꓴ ꓐꓱ ꓶ ꓠꓽ ꓟꓽ ꓥ ꓐꓯ ꓗꓹ ꓠꓬ ꓠꓴ ꓡꓲ ꓟ ꓐꓯ ꓠꓯ꓾ ꓠꓴ ꓘꓴ ꓜꓲ ꓞꓳ ꓐꓯ ꓠꓯ ꓕꓲ ꓣꓳ ꓜꓰꓻ ꓡ ꓪ ꓬꓲ ꓟꓶ ꓗꓪ ꓠꓽ꓿ ꓣꓳ ꓪꓴ-ꓢ ꓟꓲꓽ ꓙꓲ ꓗꓪ ꓙꓲˍ ꓟ ꓟꓲꓽ ꓬꓰˍ ꓟ ꓥ ꓕ ꓑꓳꓸ꓾ ꓮ ꓡꓲ ꓫꓵꓽ ꓬꓰˍ ꓟ ꓟꓲꓽ ꓥ ꓕ ꓑꓳꓸ ꓠꓬꓲ ꓪꓴ-ꓢ ꓟꓲꓽ ꓙꓲ ꓗꓪ ꓒꓵꓽˍ ꓟ ꓥꓳ꓾ ꓪꓴ-ꓢ ꓟꓲꓽ ꓙꓲ ꓗꓪ ꓡꓯꓼ ꓫꓴ ꓥꓳ ꓥ꓿ ꓮ ꓡꓲ ꓐꓯ ꓠꓬꓲ ꓣꓳ ꓠꓬꓲ ꓢꓯꓼ ꓟꓬ ꓝꓸ ꓟꓶ ꓢꓴ ꓕꓲ ꓣꓳ ꓬꓲꓻ ꓓꓴ ꓟꓲꓽ ꓥ ꓪ ꓥ꓿ ꓣꓳ ꓙꓵꓻ ꓠꓲꓹ ꓗꓪ ꓐꓰ ꓫꓵꓽ ꓓꓳ ꓡ ꓟ꓿ ꓮ ꓟ ꓑꓶꓸ ꓓꓴ ꓣꓳ ꓦ ꓕꓳ ꓶ 15 ꓕꓱ ꓡꓱ ꓐꓯˍ꓾ ꓢꓲ ꓒꓽ ꓠꓯꓸꓼ ꓗꓪ ꓝꓸ ꓞꓹ ꓢꓴ ꓠꓬ ꓡꓰ ꓐꓯˍ꓾ ꓮ ꓟꓬ ꓓꓱꓼˍ ꓐꓯˍ꓾ ꓮ ꓟꓬ ꓓꓱꓼˍ ꓟ ꓪꓵꓸ ꓖꓴ ꓟꓽ ꓓꓳ ꓫꓬ ꓟ ꓠꓴ ꓢꓲ ꓜꓲ ꓕꓲ ꓜꓲ ꓟ ꓔꓯ ꓢꓲ ꓠꓲꓹ ꓣꓱꓽ ꓔꓶ ꓔ ꓟ ꓢꓲ ꓜꓲ ꓟ ꓕꓱ ꓡꓱ ꓓꓱꓼ ꓔ ꓮ ꓠꓯ ꓮ ꓠꓬꓲ ꓟꓽ ꓞꓲ ꓡꓰ ꓓꓱꓼˍ ꓟꓲ ꓐꓯ ꓠꓴ ꓬꓲ ꓢꓲ ꓒꓽ ꓡꓰ ꓮ ꓡꓲ ꓮ ꓡꓯ ꓗꓪ ꓛꓲ ꓐꓯ ꓖꓴ ꓟꓽ ꓓ꓿ ꓠꓬꓲꓸ ꓟꓲ ꓣꓳ ꓕꓲ ꓡꓱ ꓕꓲ ꓔꓯ ꓪꓴ-ꓢ ꓖꓶ ꓔ ꓟ ꓡꓯꓼ ꓫꓴ ꓟꓽ ꓫꓱꓸ ꓡꓯ ꓥ꓿ ꓕꓲ ꓐꓱ ꓠꓬ ꓪꓽ ꓘꓴ ꓠꓹ ꓟ ꓗꓪ ꓠꓲꓹ ꓡꓱ꓾ ꓕꓲ ꓐꓱ ꓠꓬ ꓟꓴꓽ ꓖꓪꓽ ꓖꓪ ꓟ ꓔꓯ ꓠꓲꓹ ꓡꓱ꓾ ꓕꓲ ꓐꓱ ꓠꓬ ꓢꓴ ꓔꓯ ꓘꓶꓸ ꓖꓶ ꓟ ꓗꓪ ꓠꓲꓹ ꓡꓱ꓾ ꓕꓲ ꓐꓱ ꓕꓲ ꓫꓵꓽ ꓡꓯꓼ ꓫꓴ ꓙꓳˍ꓾ ꓕꓲ ꓐꓱ ꓠꓬ ꓟꓬꓱ ꓢꓰꓼ ꓔꓯ ꓟꓳꓸ꓾ ꓕꓲ ꓐꓱ ꓠꓬ ꓟꓴꓽ ꓖꓪꓽ ꓖꓪ ꓔꓯ ꓟꓳꓸ꓾ ꓘꓴ ꓜꓲ ꓞꓳ ꓠꓯꓸꓼ ꓗꓪ ꓪꓴ-ꓢ ꓡꓰ ꓡꓯꓼ ꓖꓶ ꓔ ꓟ ꓡꓯꓼ ꓫꓴ ꓮꓽ ꓟꓬ ꓙꓳ꓿ ꓖꓳ ꓡꓱ ꓠꓬꓲ ꓣꓱꓽ ꓠꓬꓲ ꓮ ꓡꓲ ꓐꓯ ꓡꓯꓼ ꓫꓴ ꓧꓪ ꓠꓹ ꓟ ꓡꓰ ꓐꓯ ꓡꓯꓼ ꓫꓴ ꓟꓶ ꓠꓹ ꓟ ꓡꓰ ꓐꓯ ꓮ ꓚ ꓗꓸ ꓞꓹ ꓐꓯˍ ꓟ ꓠꓴ ꓡꓰ ꓠꓴ ꓟꓲꓽ ꓬꓰ ꓥꓪ ꓡꓰ ꓥꓪ ꓟꓲꓽ ꓬꓰ ꓮ ꓠꓯ ꓮ ꓟꓬ ꓟꓽ ꓞꓲ ꓠꓲꓹ ꓗꓪ ꓫꓵꓽ ꓙ ꓦꓲ ꓓꓽ ꓟ ꓕꓲ ꓟ ꓗꓪ ꓠꓽ ꓖꓳ ꓗꓪ ꓡꓰ ꓚꓳ ꓠꓬꓲ ꓕꓲ ꓗꓪ ꓡꓰ ꓚꓳ ꓠꓬꓲ ꓕꓲ ꓗꓪ ꓡꓰ ꓚꓳ ꓔꓬ ꓠꓴ ꓕꓲ ꓖꓳ ꓕꓲ ꓦꓲ ꓡꓱꓸ ꓟ ꓚꓳ ꓔꓯ ꓠꓬ ꓟꓶꓽ ꓗꓪ ꓠꓬ ꓮꓸ ꓫꓵ ꓮꓸ ꓫꓵ ꓠꓬꓲ ꓓꓳ ꓩꓴ ꓡ ꓟ ꓕꓽ ꓔ ꓔ ꓗ ꓔ ꓔ ꓛꓲ ꓠꓲ ꓐꓯ ꓡꓰ ꓗ ꓔ ꓔ ꓓꓳ ꓡ ꓪ꓿ ꓶꓻ ꓤ ꓬꓲ ꓫꓵꓽ ꓙ ꓮ ꓡꓴꓽ ꓡꓰ ꓗ ꓔ ꓔ ꓓꓳ ꓡ ꓪ꓿ ꓕꓲ ꓦꓲ ꓡꓱꓸ ꓚꓳ ꓟ ꓑꓳꓸ ꓓꓴ ꓙꓳ ꓬꓲ ꓟꓶꓽ ꓗꓪ ꓛꓲ ꓕꓯ ꓠꓬꓲ ꓣꓳ ꓠꓲꓹ ꓫꓬꓹ ꓔ ꓟ ꓙꓲ ꓠꓬꓲ ꓗꓪ ꓗ ꓔ ꓔ ꓗ ꓔ ꓔ ꓓꓳ ꓡ ꓪ꓿ ꓕꓱ ꓮ ꓟꓬ ꓟꓽ ꓞꓲ ꓠꓲꓹ ꓗꓪ ꓫꓴ꓿ ꓗꓷ ꓡꓱ ꓠꓬꓲ ꓠꓬꓲ ꓟꓲ ꓣꓳ ꓪꓴ-ꓢ ꓤ ꓠꓲꓹ ꓐꓴ ꓣꓳ ꓕꓱ ꓡꓱ ꓕꓱ ꓥ ꓟꓲ ꓣꓳ ꓮ ꓡꓲ ꓥ ꓟꓲ ꓪꓴ-ꓢ ꓟꓲꓽ ꓙꓬ ꓗꓪ ꓠꓴ ꓡꓰ ꓥꓪ ꓡꓰ ꓠꓲꓹ ꓡꓱˍ ꓟ ꓕꓱ ꓟ ꓣꓳ ꓠꓯꓸꓼ ꓗꓪ ꓘꓶꓻ ꓣꓳ ꓬꓰ ꓡ ꓞꓳ ꓕꓲ ꓣꓳ ꓕꓱ ꓡꓱ ꓐꓯˍ ꓙꓳ꓿ ꓫꓱꓸ ꓤ ꓟ ꓟꓲꓽ ꓕꓲ ꓑꓶꓸ ꓑꓶꓸ ꓗꓪ ꓬꓰ ꓠ ꓗꓷ ꓕꓯ ꓬꓲ ꓔꓯ ꓟꓽ ꓐꓯ ꓟꓸ ꓓ ꓠꓲꓹ ꓢꓲꓽ ꓣꓱꓽ ꓕꓲ ꓮ ꓠꓯ ꓥ ꓡꓯꓼ ꓫꓴ ꓧꓪ ꓟꓽ ꓪꓳ꓿ ꓠꓴ ꓔꓯ ꓟꓽ ꓐꓯ ꓟꓸ ꓡ ꓕꓱ ꓡꓱ ꓐꓯˍ꓿ ꓕꓱ ꓡꓱ ꓫꓵꓽ ꓣꓳ ꓗꓴ ꓠꓯꓸꓼ ꓗꓪ ꓥꓪ ꓣꓳ ꓛꓳ ꓣꓳ ꓐꓯ ꓡꓰ ꓮꓽ ꓘꓶꓸ ꓠꓲꓹ ꓗꓪ ꓫꓵꓻ ꓪ ꓟ ꓞꓲ ꓣꓳ ꓣꓳ ꓔꓯ ꓡꓰ ꓪ ꓜꓲ ꓪꓽ ꓠꓬꓲ ꓠꓬꓲ ꓞꓲ ꓣꓱꓽ ꓣꓳ ꓘꓴ ꓜꓲ ꓞꓳ ꓠꓬ ꓪꓴ-ꓢ ꓟꓲ ꓓꓳ ꓓꓳ ꓡ ꓥ꓿ ꓖꓳ ꓟ ꓑꓶꓸ ꓓꓴ ꓗꓪ ꓠꓯꓸꓼ ꓗꓪ ꓠꓬ ꓫꓵꓻ ꓢꓴ ꓡꓰ ꓶꓼ ꓙꓳ ꓫꓱ ꓙꓳ ꓬꓰˍ ꓟ ꓟꓲꓽ ꓥ ꓔ ꓑꓳꓸ ꓡꓰ ꓔꓯ ꓛꓳ ꓞꓹ ꓥ ꓐꓯ ꓔꓯ ꓠꓬꓲꓸ ꓟꓲ ꓣꓳ ꓕꓲ ꓜꓲ ꓡꓰ ꓗꓪ ꓢꓯꓼ ꓕꓵꓼ ꓗꓷ ꓢꓴ ꓠꓽ ꓕꓲ ꓐꓱ ꓠꓽ ꓮꓽ ꓘꓶꓸ ꓢꓯꓼ ꓕꓵꓼ ꓗꓷ ꓥ꓿ ꓕꓲ ꓐꓱ ꓠꓽ ꓔ ꓡꓰ ꓬꓲ ꓟꓽ ꓠꓽ ꓔꓬ ꓕꓱ ꓠꓴ ꓠꓽ ꓐꓴ ꓠꓲꓹ ꓡꓱꓽ ꓗꓪ ꓬꓰ ꓮ ꓟꓬ ꓟꓽ ꓞꓲ ꓪꓴꓸ ꓟ ꓡꓰ ꓗꓹ ꓛꓲ ꓓꓴ ꓕꓲ ꓟ ꓥꓳ꓿ ꓮꓸ ꓫꓵ ꓐꓴ ꓓꓳ ꓬꓲ ꓠꓲꓹ ꓟ ꓪꓴꓸ ꓟꓲꓽ ꓬꓰ ꓫꓵ ꓡꓯ ꓮ ꓟ ꓡꓰ ꓝꓲ ꓟꓽ ꓛꓵ ꓟꓲꓽ ꓕꓯ ꓗꓳꓹ ꓕꓯ ꓗꓪ ꓕꓱ ꓡꓱ ꓟꓲꓽ ꓬꓰˍ ꓟ ꓮꓽ ꓘꓶꓸ ꓠꓲꓹ ꓗꓪ ꓫꓵ ꓓꓴ ꓣꓳˍ꓿ ꓖꓳ ꓟ ꓐꓴ ꓓꓴ ꓣꓳ ꓪꓴ-ꓢ ꓤ ꓠꓲꓹ ꓐꓴ ꓠꓬ ꓮ ꓡꓲ ꓥ ꓟꓲ ꓢꓲ ꓒꓽ ꓠꓯꓸꓼ ꓗꓪ ꓫꓬꓹ ꓟ ꓠꓬꓲ ꓬꓲ ꓖꓳ ꓗꓷ ꓡꓰ ꓟꓽ ꓓ꓿ ꓢꓲ ꓒꓽ ꓠꓬꓲ ꓣꓳ ꓐꓱ ꓶ ꓮ ꓟꓬ ꓟꓽ ꓞꓲ ꓮ ꓡꓲ ꓐꓯ ꓣꓳ ꓔꓯ ꓬꓲꓼ ꓙꓬ ꓓꓴ ꓙꓳˍ꓿ ꓮ ꓟꓶ ꓔꓯ ꓥꓳ ꓐꓯ ꓠꓯ ꓒꓳ-ꓡꓳ ꓠꓲ ꓔꓯ ꓥꓳ ꓕꓲ ꓟ ꓐꓯ ꓖꓶ ꓡ꓿ ꓕꓲ ꓘꓳ ꓡꓱ ꓕꓳ ꓕꓳ ꓶ 15 ꓕꓱ ꓠꓯꓸꓼ ꓗꓪ ꓜꓽ ꓪꓴꓸ ꓐꓯ ꓟ ꓕꓲ ꓘꓶꓽ ꓙꓳˍ꓿ ꓮ ꓟꓶ ꓔꓱ ꓗꓪ ꓓꓲ ꓟꓲ ꓬꓰ ꓢꓴ ꓮ ꓟꓬ ꓙꓳˍ꓾ ꓓꓲ ꓟꓲ ꓬꓰ ꓤ ꓢꓴ ꓟꓽ ꓙꓳˍ ꓥ꓿ ꓕꓲ ꓣꓳ ꓡꓰ ꓓꓲ ꓟꓲ ꓬꓰ ꓢꓴ ꓟꓽ ꓙꓳˍ꓾ ꓟꓽ ꓙꓳˍ ꓐ ꓥ꓿ ꓜꓽ ꓓꓵꓽ ꓜꓽ ꓝꓳˍ ꓐ꓿ ꓓꓲ ꓟꓲ ꓬꓰ ꓤ ꓢꓴ ꓠꓬ ꓕꓲ ꓓꓻ ꓕꓲ ꓓꓻ ꓟ ꓕꓲ ꓖ ꓕꓲ ꓖ ꓓꓳ ꓡ ꓬꓲ꓿ ꓕꓲ ꓟꓳ ꓗꓪ ꓗꓪ ꓕꓲ ꓓꓻ ꓠꓬꓲ ꓕꓲ ꓓꓻ ꓕꓲ ꓓꓳ ꓡ ꓫꓵꓽ ꓜꓽ ꓪꓴꓸ ꓟ ꓔꓯ ꓜꓽ ꓪꓴꓸ ꓐꓯ ꓫꓵꓽ꓿ ꓳ ꓡꓯ ꓟꓲ ꓕꓲ ꓟ ꓓꓳ ꓡ ꓗꓸ ꓠꓯ ꓕꓱ ꓡꓱ ꓛꓲ ꓟꓽ ꓖꓴ ꓡꓰ ꓐꓴ ꓟ꓿ ꓳ ꓦꓳ ꓖꓳ ꓓꓳ ꓡ ꓐꓯ ꓐꓯ ꓟ ꓫꓱ ꓠꓴ ꓧꓪ ꓥ ꓧꓪ ꓓꓳ ꓔꓯ ꓗꓹ ꓡ ꓠꓴ ꓬꓲ ꓠꓱ ꓮ ꓕꓽ ꓟ ꓪꓴꓸ ꓮ ꓕꓽ ꓟ ꓪꓴꓸ ꓓꓳ ꓗꓹ ꓢꓴ ꓟ ꓚꓬ ꓒꓶꓽ ꓡꓰ꓿ ꓮ ꓡꓲ ꓐꓯ ꓠꓬꓲ ꓬꓲ ꓪꓴꓸ ꓜꓽ ꓪꓴꓸ ꓟ ꓕꓲ ꓓꓳ ꓖꓶ ꓕꓯ ꓖꓳ ꓜꓲ ꓟ ꓠꓽ ꓮ ꓡꓲ ꓐꓯ ꓬꓲ ꓔꓯ ꓖꓼ ꓛꓳ ꓐꓯ ꓟ ꓡꓰ ꓐꓰ ꓐꓰ ꓗꓴ ꓟꓽ ꓓ ꓕꓱ ꓡꓱ ꓜꓻ ꓟ ꓕꓱ ꓡꓱ ꓓꓳ ꓡ ꓓꓳ ꓡ ꓓꓳ ꓡ ꓮꓸ ꓟꓬ ꓟꓽ ꓞꓲ ꓠꓲꓹ ꓗꓪ ꓫꓵ ꓓꓳ ꓒꓬꓱꓼ ꓡ꓿ ꓖꓳ ꓡꓱ ꓠꓬꓲ ꓣꓳ ꓪꓴ-ꓢ ꓤ ꓠꓱ ꓐꓯ ꓠꓬ ꓢꓲ ꓒꓽ ꓬꓰ-ꓢꓴ ꓠꓬ ꓫꓵꓻ ꓗꓪ ꓐꓰ ꓢꓯꓸ ꓬꓲꓼ ꓡ ꓟ ꓜꓻ ꓪꓴꓸ ꓥꓳ ꓕꓱ ꓡꓱ ꓐꓯˍ꓿ ꓖꓳ ꓡꓱ ꓠꓬꓲ ꓣꓳ ꓔꓯ ꓧꓳꓽ ꓢꓴ ꓢꓲ ꓒꓽ ꓬꓰ-ꓢꓴ ꓫꓵꓻ ꓗꓪ ꓐꓰ ꓢꓯꓸ ꓬꓲꓼ ꓡ ꓟ ꓠꓽ ꓣꓳ ꓪꓴ-ꓢ ꓤ ꓠꓱ ꓐꓴ ꓔꓯ ꓢꓳ ꓓꓴ ꓟꓸ ꓟꓲ ꓓꓳꓽ ꓟ ꓥꓳ꓿ ꓢꓲ ꓒꓽ ꓬꓰ-ꓢꓴ ꓢꓯꓸ ꓬꓲꓼ ꓡ ꓗꓷ ꓟ ꓑꓶꓸ ꓓꓴ ꓬꓲ ꓤ ꓬꓲ ꓠꓱ ꓐꓴ ꓥ ꓟꓲ ꓫꓵꓻ ꓗꓪ ꓐꓰ ꓢꓯꓸ ꓬꓲꓼ ꓡ ꓟ ꓥꓳ ꓡꓳꓸ ꓓꓴ ꓙꓳˍ ꓥ꓿ ꓖꓳ ꓟ ꓑꓶꓸ ꓓꓴ ꓮꓽ ꓔꓳ ꓓꓴ ꓟꓶꓽ ꓬꓹ ꓫꓵꓽ ꓟꓽ ꓥ ꓐꓯˍ ꓟ ꓕꓽ ꓟꓲ ꓡꓰ ꓝꓲ ꓡꓯ ꓥ꓿ ꓖꓳ ꓡꓳ ꓠꓹ ꓟ ꓗꓪ ꓟꓸ ꓒ ꓕꓲ ꓣꓳ ꓕꓱ ꓡꓱ ꓐꓯˍ ꓙꓳ꓿ ꓘꓴ ꓜꓲ ꓞꓳ ꓗꓪ ꓟꓸ ꓟꓲ ꓟꓸ ꓔꓲ ꓬꓰ ꓮ ꓡꓲ ꓐꓯˍ ꓐꓯ ꓕꓯ ꓠꓬ ꓕꓲ ꓠꓬꓲ ꓙꓳˍ ꓠꓬ ꓥ ꓫꓵꓻ ꓙꓳ ꓐꓯ ꓓꓯ ꓠꓴ ꓪꓽ ꓕꓽ ꓙꓵꓻ ꓐꓯˍ ꓙꓳ꓿ ꓥ ꓫꓵꓻ ꓐꓯ ꓓꓯ ꓠꓴ ꓪꓽ ꓔꓶ ꓕꓽ ꓙꓵꓻ ꓐꓯˍ ꓙꓳ꓿ ꓥ ꓠꓽ ꓔꓬ ꓖꓴ ꓬꓲ ꓫꓵꓽ ꓕꓲ ꓟ ꓗꓪ ꓚꓽ ꓣꓳ ꓫꓵꓽ ꓥ꓾ ꓬꓲ ꓫꓵꓽ ꓕꓲ ꓟ ꓗꓪ ꓚꓵꓸ ꓣꓳ ꓫꓵꓽ ꓥ ꓕꓱ ꓡꓱ ꓐꓯˍ ꓥ꓾ ꓕꓱ ꓡꓱ ꓐꓯˍ꓿ ꓖꓳ ꓟ ꓑꓶꓸ ꓓꓴ ꓬꓲꓼ ꓤ ꓠꓬꓲ ꓤ ꓐꓴ ꓣꓳ ꓪꓴ-ꓢ ꓤ ꓠꓱ ꓐꓯ ꓠꓬ ꓕꓲ ꓟ ꓛꓱꓽ ꓕꓲ ꓟ ꓠꓲꓹ ꓟ ꓗꓴ ꓖꓶ ꓡ ꓧꓪ꓿ ꓕꓲ ꓠꓬꓲ ꓠꓬ ꓟꓳꓻ ꓡꓯꓽ ꓧꓪ ꓥꓳ ꓐꓯˍ ꓟ ꓗꓪ ꓮ ꓠꓬ ꓖꓳ ꓟ ꓖꓪ ꓖꓳ ꓙꓱ ꓟ ꓟꓬ ꓟꓽ ꓞꓲ ꓠꓲꓹ ꓗꓪ ꓫꓵˍ ꓥ ꓕꓱ ꓡꓱ ꓖꓳ꓿ ꓖꓳ ꓟ ꓑꓶꓸ ꓓꓴ ꓣꓳ ꓮ ꓡꓲ ꓕꓲ ꓣꓳ ꓥ ꓟꓲ ꓥꓳ ꓡꓳꓸ ꓓꓴ ꓙꓳˍ ꓟ ꓢꓲ ꓒꓽ ꓣꓳ ꓐꓱ ꓫꓵꓻ ꓗꓪ ꓐꓰ ꓢꓯꓸ ꓡ ꓠꓬꓲ ꓣꓳ ꓬꓲ ꓔꓯ ꓙꓲ-ꓢꓴ ꓥ ꓟꓲ ꓖꓳ ꓡꓱ ꓖꓽ ꓛꓳ ꓠ ꓗꓹ ꓡꓳ ꓐꓯˍ ꓟ ꓕꓲ ꓘꓳ ꓡꓱ ꓕꓳ ꓕꓳ 15 ꓕꓱ 20 ꓝꓲꓸ ꓐꓰ 22 ꓝꓲꓸ ꓗꓪˍ ꓟꓲ ꓕꓱ ꓡꓱ ꓐꓯ ꓔ꓿ ꓮ ꓟꓶ ꓬꓲ ꓟꓶ ꓕꓲ ꓘꓶꓽ ꓗꓪ ꓛꓳ ꓥ ꓡꓲ ꓘꓶꓽ ꓕꓲ ꓘꓶꓽ ꓗꓪ ꓠꓬ ꓪꓴ-ꓢ ꓐꓯ ꓘꓶꓽ ꓔꓯ ꓒꓵꓽ ꓛꓳ ꓢꓴ ꓠꓬ ꓶꓼ ꓙꓳ ꓫꓱ ꓙꓳˍ ꓡꓳ ꓐꓯ ꓠꓬ ꓟꓲ ꓠꓯ ꓗꓪ ꓠꓬꓲꓽ ꓜꓴ ꓙꓳˍ꓿ ꓕꓲ ꓐꓱ ꓠꓬ ꓡꓳ ꓢꓷꓸˍ ꓟ ꓐꓯ ꓖꓳ ꓟ ꓔ꓾ ꓢꓷꓸˍ ꓟ ꓐꓯ ꓖꓳ ꓟ ꓔ꓾ ꓟꓸ ꓟꓲ ꓕꓲ ꓝꓲꓸ ꓮ ꓡꓲ ꓐꓯ ꓕꓼ ꓐꓯ ꓩꓴ ꓡ꓾ ꓖꓳ ꓕꓲ ꓝꓲꓸ ꓐꓯ ꓟ ꓕꓼ ꓐꓯ ꓩꓴ ꓡ꓿ ꓖꓳ ꓡꓯ ꓟꓲ ꓬꓲ ꓞꓳ ꓙꓳ ꓙꓳ ꓬꓲ ꓛꓳ ꓟꓽ ꓐ ꓡ꓿ ꓬꓲ ꓠꓬ ꓮ ꓡꓲ ꓐꓯ ꓢꓷꓸ ꓠꓽ ꓟ ꓢꓳꓸ ꓫꓬꓼ ꓠꓯ ꓬꓲ ꓛꓳ ꓟꓽ ꓐ ꓡ꓿ ꓖꓳ ꓡꓯ ꓟꓲ ꓕꓲ ꓐꓱ ꓠꓬ ꓕꓲ ꓘꓶꓽ ꓢꓲ ꓡꓰ ꓕꓲ ꓘꓶꓽ ꓛꓳ꓾ ꓕꓲ ꓘꓶꓽ ꓢꓲ ꓡꓰ ꓕꓲ ꓘꓶꓽ ꓛꓳ ꓕꓱ ꓡꓱ ꓫꓵꓽ ꓥ ꓟꓲ ꓕꓲ ꓩꓴꓸ ꓙꓳˍ ꓥ꓿ ꓟꓳꓸ ꓖꓶ ꓡꓳ ꓕꓳ ꓶ 1 ꓕꓱ ꓗꓪ ꓡꓰ ꓐꓯˍ꓿ ꓟꓳꓸ ꓖꓶ ꓡꓳ ꓕꓳ ꓶ 1 ꓕꓱ ꓗꓪ ꓗꓸ ꓠꓯꓸ ꓢꓲ ꓗꓪ ꓟꓷꓽ ꓠꓷꓹ ꓝꓸ ꓘꓶꓽ ꓕꓱ ꓟ ꓔꓯ ꓵ ꓢꓴˍ ꓐꓰ ꓕꓱ ꓗꓪ ꓐꓳ ꓔ ꓟ ꓐꓯ ꓘꓶꓽ ꓔꓯ ꓠ ꓠꓹ ꓢꓲ ꓒꓵꓽ ꓛꓳ ꓢꓴ ꓠꓬ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓦꓬꓼ ꓠꓬꓲ ꓠꓶꓽ ꓡꓳ꓿ ꓕꓱ ꓣꓳ ꓔꓯ ꓠꓬ ꓪꓴ-ꓢ ꓐꓯ ꓘꓶꓽ ꓠꓯꓸꓼ ꓗꓪ ꓢꓯꓸ ꓔꓬ ꓙꓳ꓿ ꓮ ꓡꓲ ꓐꓯ ꓠꓬ ꓮꓸ ꓫꓵ ꓐꓯˍ ꓦꓬꓼ ꓠꓬꓲ ꓠꓶꓽ ꓡꓳ꓿ ꓮ ꓟꓶ ꓕꓲ ꓝꓲꓸ ꓟ ꓦꓬꓼ ꓠꓬꓲ ꓠꓶꓽ ꓡꓳ ꓐꓯˍ ꓟ ꓔꓯ ꓟꓳꓸ ꓠꓬ ꓮꓸ ꓜꓲꓹ ꓑꓲꓸ ꓙꓴˍ ꓡꓯꓽ ꓧꓳ ꓐꓯ ꓖꓴ ꓟꓽ ꓓ꓿ ꓧꓶꓽ ꓟꓵꓽ ꓢꓴ ꓖꓶ ꓠꓴ ꓪꓽ ꓕꓯꓹ ꓟꓵꓽ ꓢꓴ ꓓꓴ ꓕꓲ ꓣꓳ ꓣꓳ ꓖꓳ ꓠꓬꓲ ꓟ ꓡꓺꓳ ꓙꓳ꓾ ꓕꓱ ꓠꓬꓲ ꓟ ꓡꓺꓳ ꓙꓳ ꓐꓯ ꓠꓲ ꓐꓯ ꓢꓴ ꓖꓳ ꓙꓳˍ ꓥ ꓐꓯ ꓢꓴ ꓮꓽ ꓘꓶꓸ ꓡꓳꓸ ꓔꓬ ꓮꓽ ꓘꓶꓸ ꓢꓴ ꓔꓬ ꓣꓳ ꓖꓳ ꓟꓽ ꓢꓷꓸ ꓥ꓿ ꓢꓲ ꓒꓽ ꓬꓲꓼ ꓡ ꓟ ꓠꓬꓲ ꓟꓽ ꓢꓷꓸ꓿ ꓖꓳ ꓡꓱˍ ꓟꓲ ꓠꓶꓽ ꓡꓳ ꓐꓯˍ ꓟ ꓠꓬ ꓬꓲ ꓶꓻ ꓥꓳꓽ ꓠꓬ ꓖꓳ ꓡꓱ ꓔꓲ ꓟꓳꓻ ꓡ ꓔꓬ꓿ ꓮ ꓟꓶ ꓟꓶꓽ ꓦ ꓜꓯꓼ ꓡꓳ ꓐꓯˍ ꓟ ꓢꓷꓸ ꓡꓰ ꓓꓴ ꓮꓸ ꓫꓵ ꓙꓳˍ ꓟꓴꓽ ꓗꓪ ꓠꓯ ꓞꓲꓹ ꓗꓷ ꓡꓰꓳ꓿ ꓟꓲꓽ ꓦꓲ ꓖꓶ ꓟꓽ ꓙꓲ ꓕꓲ ꓕꓶꓻ ꓗꓷ ꓡꓰꓳ꓿ ꓑ ꓑꓸ ꓔꓯ ꓟꓲꓽ ꓦꓲ ꓗꓷ ꓔꓯ ꓡꓻˍ ꓟ ꓟꓲꓽ ꓦꓲ ꓡꓳ ꓗꓷ ꓔꓯ ꓟꓴꓽ ꓗꓪ ꓟ ꓠꓯ ꓞꓲꓹ ꓗꓷ ꓡꓰ ꓕꓯ ꓠꓬ ꓟꓶꓽ ꓦ ꓓꓽ ꓟ ꓡꓳ꓿ ꓗꓳ ꓡ ꓡ ꓟ ꓥꓪ ꓠꓴꓽ ꓗꓽ ꓟꓽ ꓓꓰ ꓟꓵꓽ ꓔꓬ ꓕꓯ ꓡꓳ ꓗꓸ ꓕꓲ ꓟ ꓗꓪ ꓔ꓿ ꓡꓳ ꓗꓸ ꓕꓲ ꓟ ꓗꓪ ꓔ ꓕꓯ ꓠꓬ ꓕꓲ ꓕꓽ ꓡ ꓟꓲ ꓣꓳ ꓐꓯ ꓕꓯ ꓠꓬ ꓠꓬꓲ ꓣꓳ ꓟꓲꓽ ꓦꓲ ꓟ ꓡꓳ꓿ ꓟꓲꓽ ꓦꓲ ꓟ ꓡ ꓮ ꓕꓯ ꓠꓬ ꓡꓰ ꓬꓰ ꓟꓽ ꓛꓲ ꓓꓳ ꓢꓲ ꓔ ꓔꓬ ꓕꓯ ꓦ ꓕꓲ ꓙꓵꓹ ꓛꓲ ꓕꓽ ꓮ ꓡꓳ ꓡꓰ ꓗꓸ ꓔ ꓕꓽ ꓗꓸ ꓔ ꓐꓴ ꓙꓳ꓿ ꓥꓪ ꓠꓴꓽ ꓠꓲꓹ ꓢꓷꓸ ꓡꓰ ꓓꓴ ꓠꓽ ꓟꓽ ꓚꓬꓹ ꓔꓬ ꓡꓯꓼ ꓗ ꓠꓴ ꓪꓽ ꓙꓳ ꓘꓰꓽ ꓠ ꓔ ꓟ ꓣꓳ ꓟꓽ ꓢꓷꓸ ꓔꓬ꓿ ꓮꓸ ꓫꓵ ꓟꓽ ꓔꓳꓹ ꓜꓳꓽ ꓝꓴ ꓣꓳ ꓟꓽ ꓢꓷꓸ ꓡꓯ ꓟꓽ ꓥ ꓕꓱ ꓡꓱ ꓗꓹꓳ꓿ ꓠꓬꓲꓸ ꓟꓲ ꓪꓴ-ꓢ ꓬꓲ ꓐꓯ ꓘꓶꓽ ꓟ ꓔꓯ ꓠ ꓠꓹ ꓟ ꓔꓯ ꓟꓽ ꓥ ꓒꓵꓽ ꓛꓳˍ ꓟ ꓬꓰ ꓢꓴ ꓠꓬ ꓶꓼ ꓙꓳ ꓫꓴ ꓙꓳˍ ꓡꓳ꓿ ꓦꓬꓼ ꓠꓬꓲ ꓠꓶꓽ ꓡꓳ ꓐꓰ ꓣꓳ ꓔꓯ ꓕꓱ ꓡꓱ ꓐꓯ ꓖꓶ ꓡ꓿ ꓮ ꓠꓱ ꓗꓪ ꓟ ꓵ ꓢꓲ ꓡ ꓥ ꓟꓲ ꓪꓴ-ꓢ ꓐꓯ ꓘꓶꓽ ꓔꓯ ꓵ ꓖꓴ ꓵ ꓒꓵꓽ ꓖꓴ ꓒꓵꓽ ꓛꓳ ꓢꓴ ꓔꓯˍ ꓟꓲ ꓟꓸ ꓖꓶ ꓠꓹ ꓟ ꓬꓲ ꓠꓲꓹ ꓟ ꓠꓯꓸꓼ ꓗꓪ ꓕꓱ ꓡꓱ ꓙꓳˍ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴ ꓣꓳ ꓕꓱ ꓡꓱ ꓕꓱ ꓠꓬ ꓪꓴ-ꓢ ꓐꓯ ꓘꓶꓽ ꓠꓬ ꓣꓳ ꓐꓱ ꓶ ꓥꓪ ꓐꓯˍ ꓟ ꓣꓳ ꓘꓴꓻ ꓣꓱꓽ ꓠ ꓗꓹ꓿ ꓮ ꓟꓶ ꓢꓲꓽ ꓫꓬ ꓕꓳ ꓶ ꓕꓲ ꓑꓶ ꓡꓱꓸꓼ ꓠꓬ 1200 ꓒꓳꓹ ꓙꓳˍ ꓐꓷ ꓕꓲ ꓟ 1200 ꓒꓳꓹ꓿ ꓪꓴ-ꓢ ꓬꓲ ꓙ ꓟꓳ ꓘꓶꓽ ꓕꓲ ꓟ ꓠꓬ ꓕꓲ ꓒꓳꓹ ꓗꓪ ꓕꓲ ꓒꓳꓹ ꓗꓪ ꓡꓰ ꓪꓴ-ꓢ ꓬꓲ ꓙ ꓟꓳ ꓘꓶꓽ ꓙꓳ ꓫꓵꓽ ꓥ꓿ ꓕꓲ ꓒꓳꓹ ꓕꓲ ꓒꓳꓹ ꓗꓪ ꓪꓴꓸ ꓟꓶ ꓓꓴ ꓕꓲ ꓒꓳꓹ ꓡꓰ ꓕꓲ ꓒꓳꓹ ꓗꓪ ꓣꓳ ꓵ ꓠꓹ ꓔ ꓡ ꓞꓳ ꓕꓲ ꓐꓱ ꓡꓰ ꓐꓯˍ ꓘꓶꓽ ꓫꓵꓽ ꓡꓱ ꓕꓲ ꓟ ꓣꓳ ꓐꓱ ꓪ ꓟꓽ ꓥ ꓡꓯ꓾ ꓘꓶꓽ ꓫꓵꓽ ꓫꓵꓽ ꓟ ꓣꓳ ꓔꓯˍ ꓡꓯ꓾ ꓖꓳ ꓟ ꓬꓲ-ꓢꓷ-ꓡꓰ ꓔꓯ ꓐꓯ ꓔꓬ ꓔꓯ ꓕꓲ ꓧꓪꓹ ꓙꓳ ꓕꓯ ꓕꓲ ꓗꓷ ꓣꓳ ꓟꓸ ꓒ ꓕꓲ ꓣꓳ ꓟ ꓢꓴ ꓜꓲꓼ ꓓꓴ ꓗꓪ ꓟꓸ ꓔꓬ ꓕꓯ ꓕꓲ ꓟ ꓠꓽ ꓬꓲ-ꓢꓷ-ꓡꓰ ꓔꓯ ꓐꓯ ꓠꓬꓲ ꓫꓵꓽ ꓥꓪ ꓔ ꓢꓳ ꓒ ꓕꓲ ꓣꓳ ꓟ ꓔ ꓞꓷꓹ ꓖꓴ ꓡꓳ ꓖꓴ꓿ ꓮ ꓐ ꓪ ꓪ ꓟꓸ ꓟ ꓕꓲ ꓟ ꓟ ꓬꓲ-ꓢꓷ-ꓡꓰ ꓔꓯ ꓟꓳꓸ ꓫꓵꓽ ꓥ꓿ ꓕꓲ ꓟ ꓬꓲ-ꓢꓷ-ꓡꓰ ꓔꓯ ꓐꓱ ꓫꓵꓽ ꓥ ꓟ ꓕꓲ ꓧꓪꓹ ꓞꓷꓹ ꓮ ꓕꓯ ꓬꓲ ꓢꓳ ꓓꓳ ꓕꓽ ꓟꓽ ꓙꓳ ꓙꓳ ꓬꓲ ꓗꓳꓸ ꓟ ꓡꓰ ꓜꓰꓻ ꓙꓳ꓿ ꓬꓲ ꓗꓳꓸ ꓟ ꓡꓰ ꓜꓰꓻ ꓡꓰ ꓙꓳ꓿ ꓮ ꓑ ꓐꓯ ꓡꓰ ꓬꓲ-ꓢꓷ-ꓡꓰ ꓔꓯ ꓐꓯ ꓫꓵ꓾ ꓮ ꓑ ꓐꓯ ꓡꓰ ꓟꓲꓽ ꓕꓯꓽ ꓢꓲ ꓗꓪ ꓐꓯ ꓫꓵ ꓐꓯ ꓓꓳ ꓬꓰ ꓕꓽ ꓠꓯ ꓖꓳ ꓣꓳ ꓟ ꓡꓰ ꓞꓷꓹ ꓫꓵ꓿ ꓡꓰ ꓟ ꓣꓳ ꓟ ꓣꓳ ꓐꓱ ꓟ ꓥ ꓔ ꓫꓵꓽ ꓙꓲ ꓖꓳ ꓐꓯ ꓞꓷꓹ ꓩꓴ ꓟ ꓬꓲ ꓟꓶ ꓡꓲ ꓘꓳ ꓟ ꓢꓴ ꓔ ꓬꓲ ꓗꓳꓸ ꓙꓲ ꓟ ꓔꓯ ꓡ ꓣꓳ꓿ ꓮ ꓡꓲ ꓗꓷ ꓡꓰ ꓥ ꓐꓯ ꓠꓯ ꓗꓹ ꓟ ꓒ ꓠꓲ ꓣꓱꓽ ꓟ ꓬꓰ ꓬꓲ-ꓢꓷ-ꓡꓰ ꓔꓯ ꓡꓰ ꓐꓯ ꓔ ꓥꓪ ꓞꓷꓹ ꓗꓹ ꓥꓳ ꓡꓯ ꓐꓯ ꓣꓳ꓿ ꓘꓶꓻ ꓫꓵꓻ ꓡꓱˍ ꓟꓲ ꓘꓶꓻ ꓫꓵꓻ ꓫꓵˍ ꓐꓰ ꓣꓳ ꓐꓱ ꓶ ꓙꓲ ꓖꓴ ꓙꓳˍ ꓡꓳ꓿ ꓘꓶꓻ ꓫꓵꓻ ꓡꓱ ꓗꓪ ꓠꓬ ꓣꓳ ꓐꓱ ꓶ ꓙꓳ ꓗ ꓖꓶ ꓓꓳ ꓪꓴ-ꓢ ꓬꓲ ꓮ ꓡꓲ ꓟꓲꓽ ꓬꓰ ꓗꓷ ꓟ ꓔꓯ ꓣꓳ ꓐꓱ ꓶ ꓢꓳ ꓣꓴ ꓮꓽ ꓘꓶꓸ ꓙꓳˍ ꓥ꓿ ꓖꓳ ꓟ ꓑꓶꓸ ꓓꓴ ꓘꓶꓻ ꓫꓵꓻ ꓡꓱ ꓥ ꓟꓲ ꓘꓶꓻ ꓫꓵꓻ ꓫꓵ ꓥ ꓟꓲ ꓣꓳ ꓐꓱ ꓶ ꓮꓽ ꓘꓶꓸ ꓣꓳ ꓚꓬꓹ ꓟ ꓥ ꓡꓳ꓿ ꓥ ꓖꓳ ꓡꓱ ꓠꓬꓲ ꓮ ꓡꓲ ꓐꓯ ꓠꓬ ꓪꓴ-ꓢ ꓐꓯ ꓘꓶ ꓔꓯ ꓒꓵꓽ ꓛꓳˍ ꓟ ꓠꓬ ꓮꓽ ꓘꓶꓸ ꓣꓳ ꓚꓬꓹ꓿ ꓪꓴ-ꓢ ꓐꓯ ꓘꓶ ꓔꓯ ꓒꓵꓽ ꓛꓳ ꓠꓬꓲ ꓕꓲ ꓞꓲꓼ ꓕꓲ ꓑ ꓟ ꓢꓯꓼ ꓟꓬ ꓥꓳ꓿ ꓮ ꓡꓲ ꓐꓯ ꓠꓬ ꓢꓲ ꓒꓽ ꓠꓶꓽ ꓡꓳ ꓕꓱ ꓡꓱ ꓐꓯˍ꓿ ꓖꓳ ꓟ ꓑꓶꓸ ꓓꓴ ꓣꓳ ꓮ ꓡꓲ ꓕꓲ ꓣꓳ ꓥ ꓟꓲ ꓪꓴ-ꓢ ꓐꓯ ꓘꓶ ꓔꓯ ꓣꓳ ꓵ ꓠ ꓗꓹ꓿ ꓣꓳ ꓪꓴ-ꓢ ꓐꓯ ꓘꓶ ꓔꓯ ꓵ ꓟ ꓗꓪ ꓘꓶꓸ ꓢꓯꓼ ꓐꓽ ꓔꓬ꓿ ꓗꓳ ꓐꓳ ꓔ ꓐꓳ ꓕꓽ ꓐꓯ ꓥꓪ ꓕꓲ ꓬꓲ ꓕꓲ ꓢꓯꓼ ꓐꓽ ꓔꓬ ꓟꓸ ꓟꓲ ꓝꓲ ꓵ ꓟ ꓗꓪ ꓮꓽ ꓘꓶꓸ ꓢꓯꓼ ꓐꓽ꓿ ꓖꓳ ꓡꓱ ꓣꓳ ꓖꓶˍ ꓟꓲ ꓮꓽ ꓘꓶꓸ ꓵ ꓠꓽ ꓔ ꓥ꓿ ꓮ ꓡꓲ ꓕꓲ ꓠꓯꓸꓼ ꓗꓪˍ ꓟꓲ ꓮꓽ ꓘꓶꓸ ꓵ ꓠꓽ ꓔ ꓐꓷ꓿ ꓪꓴ-ꓢ ꓐꓯ ꓘꓶ ꓵ ꓠꓽ ꓟ ꓗꓪ ꓟꓽ ꓡꓳ꓿ ꓠꓱꓸ ꓐꓯ ꓠꓱꓸ ꓙꓲ ꓗꓪ ꓠꓬ ꓣꓱꓽ ꓬꓰ ꓙꓽ ꓘꓶꓸ ꓖꓶ ꓐ ꓡ꓿ ꓖꓳ ꓡꓱ ꓟꓲ ꓪꓴ-ꓢ ꓐꓯ ꓘꓶ ꓵ ꓟ ꓗꓪ ꓣꓳ ꓮꓽ ꓘꓶꓸ ꓕꓲ ꓢꓲ ꓡꓲ ꓔꓬ꓿ ꓮ ꓡꓲ ꓟꓸ ꓟꓲ ꓕꓱ ꓡꓱ ꓥꓳ ꓥ꓿ ꓝꓮꓲ ꓠꓬ ꓪꓴ-ꓢ ꓐꓯ ꓘꓶ ꓔꓯ ꓵˍ ꓟꓲ ꓵ꓾ ꓢꓳˍ ꓟꓲ ꓢꓳ ꓕꓱ ꓡꓱ ꓠ ꓗꓹ꓾ ꓒꓵꓽˍ ꓟꓲ ꓒꓵꓽ ꓛꓴ ꓠ ꓗꓹ ꓐꓷ ꓥ꓿ ꓑ ꓙꓽ ꓕꓲ ꓖꓽ ꓠꓬꓲ ꓟꓽ ꓡꓳˍ꓿ ꓬꓲ ꓟꓶꓽ ꓕꓲ ꓝꓲ ꓵˍ ꓥꓳ꓿ ꓟ-ꓕꓲ-ꓕꓳ 7 ꓕꓱ ꓗꓪ ꓡꓳꓸ ꓠꓬꓲ ꓡꓯ꓿ ꓟ-ꓕꓲ-ꓕꓳ 7 ꓕꓱ 24 ꓝꓲꓸ ꓗꓪ ꓕꓱ ꓡꓱ ꓐꓯˍ꓿ ꓖꓳ ꓡꓱ ꓠꓬꓲ ꓮꓽ ꓟ ꓥ ꓟꓲ ꓥꓪ ꓐꓯ ꓘꓶ ꓕꓱ ꓟꓬ ꓟ ꓔꓯ ꓑ ꓙꓽ ꓢꓲ ꓛꓳ ꓬꓰ ꓢꓴ ꓠꓽ ꓡꓳ ꓓꓰ ꓑꓸ ꓕꓯꓽ ꓢꓲ ꓗꓪ ꓦꓲ ꓫꓵꓽˍ ꓟ ꓢꓷꓸ ꓠꓲꓹ ꓙꓳ ꓢꓴ ꓕꓲ ꓣꓳˍ ꓡꓰ ꓐꓰ ꓗꓹ ꓡꓳ꓿ ꓪꓴ-ꓢ ꓐꓯ ꓘꓶ ꓔꓯ ꓵ ꓓꓰ ꓖꓼ꓾ ꓪꓴ-ꓢ ꓐꓯ ꓘꓶ ꓔꓯ ꓢꓷꓸ ꓓꓰ ꓖꓼ꓾ ꓪꓴ-ꓢ ꓐꓯ ꓔꓯ ꓢꓳꓸ ꓓꓰ ꓖꓼ꓾ ꓣꓳ ꓐꓱ ꓢꓷꓸ ꓠꓲꓹ ꓮ ꓟꓬꓸ ꓟꓽ ꓞꓲ ꓒꓵꓽˍ ꓟ ꓥꓳ ꓙꓳ ꓥ꓿ ꓳ ꓡꓯ ꓣꓳ ꓕꓱ ꓡꓱ ꓵˍ ꓟ ꓗꓪ ꓘꓶꓻ ꓡꓶꓽ ꓗꓽ ꓔ ꓓꓴ ꓙꓳˍ ꓟꓲ ꓪꓴ-ꓢ ꓐꓯ ꓘꓶ ꓔꓯ ꓣꓳ ꓔ ꓕꓯ ꓠꓽ ꓡꓳ ꓓꓰ ꓑꓸ ꓕꓯꓽ ꓢꓲ ꓗꓪ ꓦꓲ ꓫꓬꓹ ꓟ ꓢꓷꓸ ꓠꓲꓹ ꓙꓳ ꓢꓴ ꓕꓲ ꓣꓳˍ ꓡꓰ ꓐꓰ ꓥꓳ꓿ ꓣꓳ ꓙꓲ ꓚꓱꓹ ꓔꓯ ꓕꓶꓻ ꓡꓰ ꓝꓲˍ ꓡꓳ꓿ ꓣꓳ ꓦꓲ ꓖꓴ ꓔꓯ ꓕꓶꓻ ꓡꓰ ꓝꓲˍ ꓡꓳ꓿ ꓖꓳ ꓡꓱ ꓠꓬꓲ ꓪꓴ-ꓢ ꓐꓯ ꓘꓶ ꓔꓯ ꓢꓳꓸ ꓟ ꓗꓪ ꓕꓽ ꓐꓴ ꓡꓯ꓿ ꓪꓴ-ꓢ ꓐꓯ ꓘꓶ ꓢꓳꓸ ꓟ ꓗꓪ ꓪꓴ-ꓢ ꓐꓯ ꓘꓶ ꓵˍ ꓟ ꓗꓪ ꓡꓯꓼ ꓫꓵ ꓢꓯꓼ ꓕꓵꓼ ꓡꓯ꓿ ꓮ ꓡꓲ ꓐꓯ ꓠꓬꓲ ꓪꓴ-ꓢ ꓐꓯ ꓘꓶ ꓔꓯ ꓵ ꓢꓲ ꓒꓵꓽ ꓛꓳ ꓢꓴ ꓠꓬꓲ ꓶꓼ ꓙꓳ ꓫꓳꓸ ꓙꓳˍ ꓡꓳ ꓐꓰ ꓐꓯ ꓔ ꓟ ꓐꓯ ꓘꓶ ꓔꓯ ꓕꓽ ꓟꓲ ꓡꓰ ꓝꓲ꓿ ꓖꓳ ꓡꓱ ꓠꓬꓲ ꓣꓳ ꓡꓰ ꓕꓲ ꓣꓳ ꓥ ꓟꓲ ꓪꓴ-ꓢ ꓗꓪ ꓐꓰ ꓶꓼ ꓙꓳ ꓫꓳꓸ ꓙꓳˍ ꓟ ꓐꓯ ꓘꓶ ꓕꓲ ꓟ ꓠꓬꓲ ꓠꓬꓲꓸ ꓟꓲ ꓠꓴ ꓐꓰ ꓥꓪ ꓣꓳ ꓙꓲ-ꓢꓴ ꓐꓰ ꓶ ꓒꓬꓱꓼ ꓡ ꓝꓲ ꓡꓯ ꓐꓰ ꓢꓯꓼ ꓖꓶ ꓓꓴ ꓟꓸ ꓟꓲ ꓕꓲ ꓗꓪ ꓛꓲ ꓥꓳ ꓥ꓿ ꓑ ꓙꓽ ꓟꓶ ꓢꓴ ꓔꓯ ꓪꓴ-ꓢ ꓣꓱꓽ ꓛꓰˍ ꓐꓰ ꓢꓲ ꓡꓲ ꓟ ꓟꓶ ꓝꓲ ꓥ꓿ ꓪꓽ ꓘꓴˍ ꓥꓳ ꓥ꓿ ꓐꓹ ꓐ ꓪꓴ-ꓢ ꓠꓴ ꓔꓯ ꓮꓽ ꓘꓶꓸ ꓫꓸ ꓟꓳˍ ꓡꓳ꓿ ꓥꓪ ꓠꓴꓽ ꓮ ꓟꓬ ꓧꓪꓹ ꓢꓳ ꓥ ꓟꓲ ꓢꓳ ꓖꓴ ꓟꓽ ꓓ꓿ ꓠꓴ ꓐꓯ ꓘꓶ ꓕꓱ ꓡꓱ ꓫꓵꓽ ꓟꓸ ꓟꓲ ꓥ ꓟꓲ ꓮꓽ ꓟꓬꓹ ꓔꓱꓹ ꓢꓳ ꓖꓶˍ ꓟꓲ ꓥꓪ ꓠꓴꓽ ꓠꓬ ꓕꓲ ꓠꓬꓲ ꓡꓰ ꓕꓲ ꓠꓬꓲ ꓕꓱ ꓡꓱ ꓟꓲ ꓡꓰ ꓔꓬ꓾ ꓚꓲꓸ ꓟꓽ ꓟꓶ ꓕꓱ ꓡꓱ ꓟꓲ ꓡꓰ ꓔꓬ꓿ ꓖꓳ ꓡꓱ ꓠꓬꓲ ꓠꓴ ꓐꓯ ꓘꓶꓽ ꓕꓲ ꓟ ꓔꓯ ꓡꓯꓼ ꓫꓵ ꓢꓳ ꓢꓲ ꓪꓴ-ꓢ ꓗꓪ ꓐꓰ ꓶꓼ ꓙꓳ ꓫꓱꓹ ꓙꓳˍ ꓟ ꓡ ꓞꓳ ꓚꓬꓹ ꓖꓶ ꓡ ꓠꓹ ꓟ ꓠꓬ ꓮ ꓡꓲ ꓥ ꓟꓲ ꓠꓴ ꓠꓯꓸꓼ ꓗꓪ ꓢꓯꓸ ꓔꓬ ꓟ ꓠꓬ ꓟꓽ ꓬꓰ ꓟꓽ ꓓ ꓟ ꓥ ꓡꓳ ꓐꓯˍ ꓟ ꓮ ꓡꓲ ꓕꓲ ꓣꓳ ꓥ ꓟꓲ ꓙꓽ ꓜꓲꓼ ꓢꓲ ꓢꓲ ꓒꓽ ꓠꓴ ꓐꓯ ꓘꓶꓽ ꓠꓯꓸꓼ ꓗꓪ ꓢꓯꓸ ꓔꓬ ꓢꓴ ꓠꓴ ꓗꓪ ꓐꓰ ꓶꓼ ꓙꓳ ꓫꓱꓹ ꓙꓳˍ ꓟ ꓡ ꓞꓳ ꓐꓰ ꓘꓴ ꓪ ꓡꓰ ꓠꓹ ꓟ ꓮ ꓡꓲ ꓕꓲ ꓣꓳ ꓥ ꓟꓲ ꓙꓵꓻ ꓠꓲꓹ ꓐꓰ ꓠꓴ ꓐꓯ ꓘꓶꓽ ꓠꓯꓸꓼ ꓗꓪ ꓢꓯꓸ ꓞꓹ ꓟ ꓠꓴ ꓤ ꓠꓱ ꓒꓬꓱꓼ ꓡ ꓝꓲ ꓡꓯ꓿ ꓐꓯ ꓘꓶꓽ ꓢꓳ ꓟꓶˍ ꓟ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿